ꓮꓽ ꓙꓵ ꓢꓴ ꓕꓯꓽ ꓢꓲ ꓗꓪ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓕꓱ ꓕꓲ ꓙꓵꓹ ꓗꓪ ꓣꓳ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓚꓳ ꓑꓸ ꓬꓲ ꓫꓱꓹ ꓮ ꓡꓲ ꓡꓰ ꓥ ꓟ ꓔꓯ ꓟꓳꓸ ꓙꓻ ꓡꓯꓽ ꓘꓳ ꓙꓰˍ ꓥꓳ꓿ ꓑ ꓫꓬꓼ ꓵ 14 ꓕꓱ ꓗꓪ 1 ꓕꓳ ꓤ ꓵ ꓠꓲ 26 ꓝꓲꓸ ꓗꓪ ꓐꓰ ꓚꓳ ꓑꓳꓸ ꓵ ꓠꓲ 14 ꓕꓱ 26 ꓝꓲꓸ꓿ ꓖꓳ ꓕꓯ ꓬꓰ-ꓧꓳ-ꓧꓪ ꓡꓰ ꓟꓳ-ꓫꓲˍ ꓐꓰ ꓯ-ꓣꓷ ꓔꓯ ꓫꓸ ꓕꓱ ꓢꓲ ꓥꓶˍ ꓟ ꓜꓲꓼ ꓓꓴ ꓕꓱ ꓟ ꓠꓬ ꓮ ꓡꓲ ꓟꓶ ꓛꓲ ꓱꓽ ꓠꓱ ꓢꓲ ꓥꓪ ꓔꓯ ꓔꓳꓹˍ ꓥꓳ ꓪ꓿ ꓬꓲ-ꓢꓷ-ꓡꓰ ꓡ ꓞꓳ ꓥꓪ ꓔꓯ ꓔꓳꓹ ꓢꓲ ꓱꓽ ꓠꓱˍ ꓟ ꓑ ꓙꓽ ꓗꓷꓳ꓿ ꓬꓲ ꓪꓽ ꓔꓯ ꓕꓱ ꓡꓱ ꓐꓯ ꓖꓶ꓿ ꓬꓰ-ꓧꓳ-ꓧꓪ ꓡꓰ ꓐꓯˍ ꓡꓳ꓿ ꓥꓪ ꓢꓯꓸ ꓔꓬ ꓟ ꓔꓯ ꓖꓴ ꓢꓲ ꓠꓴ ꓡꓰ ꓥꓪ ꓠꓸ ꓑꓳ ꓗꓪ ꓐꓯ ꓗꓷ ꓟ ꓡꓰ ꓐꓰ ꓥꓪ ꓠꓴ ꓪꓽ ꓔꓯ ꓖꓳ ꓡꓱ ꓬꓰ ꓖꓶˍ ꓥꓳ꓿ ꓠꓴ ꓪꓽ ꓫꓵꓻ ꓟꓳꓻ ꓠꓬ ꓡꓲ ꓛꓲ ꓕꓱ ꓟ ꓗꓪ ꓓꓳꓽ ꓡꓰˍ ꓥꓳ꓿ 20 ꓘꓳꓼˍ ꓐꓰ 20 ꓘꓳꓼ ꓗꓽ ꓑꓳꓸ ꓟ ꓵ ꓟꓲ ꓐꓳ ꓗꓷ ꓢꓴ ꓠꓴ ꓪꓽ ꓮꓽ ꓙꓵ ꓠꓬ ꓥꓪ ꓔꓯ ꓔꓳꓹ ꓢꓲ ꓱꓽ ꓠꓱ ꓗꓷꓳ꓿ ꓖꓳ ꓡꓱ ꓠꓬꓲ ꓕꓲ ꓗꓪ ꓐꓯ ꓕꓯ ꓬꓲ-ꓩꓴ-ꓠꓷ ꓬꓲ ꓤ ꓘꓹ-ꓡꓱ-ꓐˍ ꓐꓰ ꓠꓴ-ꓠꓷ ꓬꓲ ꓤ ꓬꓳ-ꓫꓴ ꓟꓽ ꓥ ꓠꓬ ꓠꓴ ꓪꓽ ꓮꓽ ꓟˍ ꓟꓲ ꓥꓪ ꓡꓰ ꓠꓴ ꓪꓽ ꓔꓬ ꓖꓴ ꓬꓰ ꓠꓹ ꓟ ꓪꓵꓼ ꓔ ꓟ ꓟꓵꓽ ꓗꓪ ꓠꓴ ꓪꓽ ꓓꓵꓽ ꓙꓰ ꓟꓽ ꓓ꓿ ꓬꓲ-ꓢꓷ-ꓡꓰ ꓡ ꓞꓳ ꓔꓯ ꓬꓲ-ꓙꓲ ꓟꓵꓽ ꓗꓪ ꓐꓰ ꓪꓴ-ꓢ ꓡꓰ ꓧꓳꓽ ꓓꓳ ꓡ ꓟ ꓦꓬꓼ ꓠꓬꓲ ꓠꓯꓸꓼ ꓗꓪ ꓚꓳ ꓑꓸ ꓬꓲ ꓫꓱꓹ ꓕꓱ ꓟ ꓟꓶꓽ ꓬꓰ ꓟꓽ ꓓ ꓟ ꓑꓶꓸ ꓓꓴ ꓖꓶ ꓙ ꓟꓸ ꓟ ꓘꓷ-ꓠ ꓟꓵꓽ ꓐꓬꓽ ꓬꓰ ꓓꓳˍ ꓟ ꓮꓸ ꓚꓵ ꓓꓳˍ ꓟ ꓜꓽ ꓢ ꓔꓬ ꓢ ꓟ ꓟꓵꓽ ꓗꓪ ꓬꓲ ꓪꓽ ꓛꓵꓸ ꓟꓽ ꓓ꓿ ꓮꓸ ꓫꓵ ꓪꓴꓸ ꓠꓬꓲ ꓐꓯ ꓕꓯ ꓬꓲ ꓪꓽ ꓠꓯꓸꓼ ꓗꓪ ꓚꓳ ꓑꓸ ꓬꓲ ꓫꓱꓹ ꓟ ꓕꓱ ꓡꓱ ꓙꓳ ꓞꓹ ꓟ ꓑꓶꓸ ꓓꓴ ꓮ ꓡꓲ ꓥ ꓟꓲ ꓪꓴ-ꓢ ꓡꓰ ꓐꓯ ꓗꓷ ꓪ꓿ 20 ꓘꓳꓼ ꓗꓽ ꓑꓳꓸ ꓟ ꓮꓽ ꓙꓵ ꓫꓵꓻ ꓖꓳ ꓡꓰ ꓗꓪ ꓛꓲ ꓠꓴ ꓪꓽ ꓠꓬ ꓡꓲ ꓛꓲ ꓗꓪ ꓔꓬ ꓠ ꓗꓹ ꓡꓳ꓿ ꓕꓱ ꓕꓲ ꓜꓴꓻ ꓟ ꓫꓵꓻ ꓖꓳ ꓡꓰ ꓕꓯꓽ ꓢꓲ ꓙ ꓖꓴ ꓗꓪ ꓐꓰ ꓦꓵꓻ ꓓꓳ ꓡ ꓟ ꓞꓳ ꓡꓯꓸ ꓪꓽ ꓡꓯꓸ ꓐꓴˍ ꓓꓰꓽ ꓖꓶ ꓙ ꓟꓸ ꓟ ꓘꓷ-ꓠ ꓟꓵꓽ ꓗꓪ ꓛꓲ ꓝꓲ ꓓꓴ ꓥ ꓐꓰ ꓣꓳ ꓔꓯ ꓕꓱ ꓡꓱ ꓐꓯˍ ꓐꓷ꓿ ꓕꓱ ꓟ ꓠꓬ ꓬꓲ-ꓢꓷ-ꓡꓰ ꓡ ꓞꓳ ꓔꓯ ꓕꓱ ꓡꓱ ꓐꓯˍ ꓟ ꓥ ꓡꓳ꓿ ꓖ-ꓡ-ꓔꓲ-ꓬ ꓕꓳ ꓶ 2 ꓕꓱ 20 ꓝꓲꓸ ꓗꓪ ꓡꓳꓸ ꓠꓬ ꓕꓯ ꓒꓳ-ꓡꓳ ꓠꓬ ꓕꓱ ꓡꓱ ꓐꓯˍ ꓡꓳ꓿ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥ ꓡꓳ꓿ ꓒꓳ-ꓡꓳ ꓠꓯꓸꓼ ꓗꓪ ꓠꓬ ꓡ ꓞꓳ ꓡꓵ ꓬꓲ ꓫꓱꓽ ꓟ ꓟꓽ ꓙꓳ꓿ ꓬꓰ-ꓢꓴ ꓬꓲ ꓫꓱꓽ ꓟ ꓕꓲ ꓙꓳˍ ꓟ ꓑꓶꓸ ꓓꓴ ꓬꓰ-ꓢꓴ ꓬꓲ ꓫꓱꓽ ꓕꓲ ꓢꓯꓸ ꓔꓬ ꓥ꓿ ꓠꓬꓲꓸ ꓟꓲ ꓗꓪ ꓐꓰ ꓗꓳ ꓐꓳ ꓥꓪ ꓐꓯˍ ꓟ ꓕꓱ ꓟ ꓥꓪ ꓫꓱꓽ ꓟ ꓠꓽ ꓩꓴ ꓗꓷꓳ꓿ ꓡ ꓞꓳ ꓡꓱ ꓟꓽ ꓙꓳ ꓡꓰꓳ ꓐꓯˍ꓿ ꓬꓲ-ꓙꓲ ꓟꓵꓽ ꓗꓪ ꓐꓰ ꓓꓳ ꓡ ꓢꓴ ꓬꓲ-ꓢꓷ-ꓡꓰ ꓡ ꓞꓳ ꓐꓴ ꓠꓬ ꓕꓱ ꓡꓱ ꓟꓽ ꓗꓹ꓿ ꓥꓪ ꓫꓱꓽ ꓟ ꓚꓳ ꓑꓸ ꓬꓲ ꓫꓱꓽ ꓟ ꓓꓳ ꓡ ꓐꓷ꓿ ꓕꓱ ꓡꓱ ꓗꓹ ꓟ ꓑꓶꓸ ꓓꓴ ꓪꓴ-ꓢ ꓡꓰ ꓖꓶ ꓙ ꓟꓳˍ ꓟ ꓘꓶꓹ ꓠꓽ ꓟꓵꓽ ꓗꓪ ꓟꓽ ꓓꓵꓽ ꓬꓲ ꓝꓲ꓿ ꓖꓳ ꓟ ꓗꓪ ꓐꓰ ꓣꓳ ꓐꓱ ꓶ ꓔꓯ ꓢꓳ ꓓꓴ ꓚꓳ ꓑꓸ ꓬꓲ ꓫꓱꓽ ꓮ ꓟꓬ ꓫꓵꓽ ꓙꓳˍ ꓟ ꓗꓪ ꓐꓰ ꓙꓻ ꓡꓯꓽ ꓘꓳ ꓙꓰˍ ꓥꓳ꓿ ꓕꓲ ꓜꓽ ꓫꓵꓽ ꓓꓳꓻ ꓫꓵꓽ ꓕꓱ ꓟ ꓔꓯ ꓠ ꓐꓽ ꓕꓲ ꓚꓬꓹ ꓔ ꓐꓷ꓿ ꓑꓹ ꓫꓬꓼ ꓵ 11 ꓕꓱ 5 ꓝꓲꓸ ꓗꓪ ꓕꓱ ꓡꓱ ꓐꓳ ꓔ ꓡꓳ꓿ 11 ꓕꓱ 5 ꓝꓲꓸ ꓗꓪ ꓥꓪ ꓠꓴ ꓠꓽ ꓬꓲ-ꓙꓲ ꓟꓵꓽ ꓗꓪ ꓬꓲ ꓒꓵꓽ ꓟꓽ ꓐꓷ ꓥꓪꓸ ꓧꓪꓽˍ ꓐꓰ ꓮꓽ ꓑꓴ ꓒꓵꓽ ꓜꓲꓽ ꓘꓪꓽ ꓢꓱ ꓘꓪꓽ ꓢꓱ ꓑꓬ ꓡꓯꓼˍ ꓐꓰ ꓘꓪꓽ ꓢꓱ ꓑꓳ ꓡꓯ ꓜꓽ ꓗꓷˍ ꓟ ꓔꓯ ꓓꓵꓽ ꓙ ꓛꓲ ꓡꓺꓳ꓿ ꓖꓳ ꓡꓱ ꓥ ꓟꓲ ꓮ ꓟꓶ ꓥꓪ ꓠꓴꓽ ꓠꓽ ꓟ-ꓠ ꓕꓱ ꓟ ꓟꓽ ꓥ ꓠꓬ ꓮꓸ ꓫꓵˍ ꓟꓲ ꓟꓽ ꓟꓳꓻˍ ꓠꓬꓲ ꓥꓪ ꓠꓴꓽ ꓶꓻ ꓟꓬ ꓠꓬ ꓙꓴꓻ ꓡꓰꓳ ꓐꓯˍ ꓡꓳ꓿ ꓬꓲ ꓪꓴꓸ ꓕꓲ ꓫꓵꓽ ꓚꓳ ꓑꓸ ꓫꓱꓽ ꓟ ꓠꓬ ꓜꓽˍ ꓟ ꓓꓳꓻˍ ꓟ ꓥ ꓐꓷ꓿ ꓜꓽˍ ꓟ ꓓꓳꓻˍ ꓟ ꓮꓽ ꓑꓴ ꓮꓸ ꓒꓵꓽ ꓒꓵꓽ ꓜꓲꓽ ꓒ ꓡꓲ ꓬꓲ ꓫꓵꓽ ꓬꓲ ꓙꓵꓽ ꓥ ꓪ ꓐꓯˍ ꓥ꓿ ꓜꓽ ꓫꓵꓽ ꓓꓳꓻ ꓫꓵꓽ ꓔꓯ ꓢꓲꓽ ꓙꓬ ꓬꓲ ꓙꓵꓽ ꓟꓵꓽ ꓗꓪ ꓠꓬ ꓦ ꓟꓲ ꓬꓰ ꓤ ꓬꓲ ꓫꓵꓽ ꓬꓲ ꓙꓵꓽ ꓔꓶ ꓤ ꓔꓶ ꓓꓳ ꓠꓬꓹ ꓟꓶˍ ꓡꓲ ꓛꓲ ꓟꓵꓽ ꓗꓪ ꓙ ꓖꓴ ꓫꓱꓹ ꓕꓯ ꓠꓬ ꓔꓶ ꓙꓵꓹ ꓟꓽ ꓙꓳ꓿ ꓖꓳ ꓡꓱ ꓥ ꓟ ꓑꓶꓸ ꓓꓴ ꓮꓽ ꓒꓵꓽ ꓤ ꓔꓯ ꓮꓸ ꓒꓵꓽ ꓤ ꓔꓯ ꓤ ꓠꓲꓹ ꓫꓵ ꓢꓲ ꓟ-ꓠ ꓑ ꓑ ꓕꓲ ꓫꓵꓽ ꓤ ꓟ ꓔꓯ ꓤ ꓠꓲꓹ ꓶꓻ ꓠꓲ ꓟꓽ ꓓꓻ ꓙꓳ꓿ ꓟ-ꓠ ꓑ ꓑ ꓔꓯ ꓮꓽ ꓘꓶꓸ ꓤ ꓠꓲꓹ ꓶꓻ ꓥ ꓐꓯꓳ꓿ ꓬꓲ ꓤ ꓠꓬꓲ ꓤ ꓐꓴ ꓬꓲ ꓪꓽ ꓜꓽ ꓫꓵꓽ ꓓꓳ ꓫꓵꓽ ꓟ ꓠꓬ ꓕꓲ ꓑꓹ ꓤ ꓐꓬ ꓡꓰ ꓓꓴ ꓥꓳ꓿ ꓮꓽ ꓑꓴ ꓜꓽ ꓥ ꓟꓲ ꓮꓸ ꓙꓬ ꓕꓲ ꓔꓲ ꓥꓳ꓾ ꓮꓸ ꓒꓵꓽ ꓖꓶ ꓮꓸ ꓙꓬ ꓕꓲ ꓔꓲ ꓥꓳ꓿ ꓪꓴꓸ ꓡꓰ ꓕꓲ ꓑꓹ ꓤ ꓖꓴ ꓡꓰ ꓟ ꓔꓯ ꓠ ꓐꓽ ꓕꓲ ꓕꓱ ꓡꓱ ꓚꓬꓹ ꓟ ꓑꓶꓸ ꓓꓴ ꓬꓲ ꓪꓽ ꓖꓶ ꓙ ꓟꓳˍ ꓟ ꓘꓶꓸ ꓠꓽ ꓟꓵꓽ ꓗꓪ ꓟꓽ ꓓꓵꓽ ꓝꓲˍ ꓟ ꓠꓬ ꓬꓲ ꓪꓴꓸ ꓕꓲ ꓫꓵꓽ ꓠꓬ ꓜꓽˍ ꓟ ꓓꓳꓻˍ ꓟ ꓥ ꓡꓳ꓿ ꓡꓴꓽ ꓘꓹ 21 ꓕꓱ 34 ꓝꓲꓸ ꓗꓪ ꓡꓳꓸ ꓠꓬ ꓕꓯ ꓡꓳꓹ ꓬꓰˍ ꓟ ꓦꓬꓼ ꓠꓬꓲ ꓗꓪ ꓠꓬ ꓜꓽ ꓓꓴ ꓗꓪˍ ꓟ ꓐꓰ ꓙꓵꓹ ꓒꓶꓽ ꓬꓲꓼˍ ꓟ ꓡꓰ ꓪ ꓕꓲ ꓪꓺꓼ ꓡꓰ ꓐꓰ ꓞꓼ ꓐꓰ ꓪꓴꓻ ꓡꓰˍ ꓥꓳ ꓕꓲ ꓐꓯ꓿ ꓮ ꓟꓶ ꓣꓳ ꓜꓶꓻ ꓦꓬꓼ ꓠꓬꓲ ꓗꓪ ꓘꓴ ꓜꓲ ꓞꓳ ꓦꓬꓼ ꓠꓬꓲ ꓗꓪ ꓥ ꓟꓲ ꓜꓽ ꓬꓲꓼ ꓓꓳ ꓬꓲꓼˍ ꓟ ꓜꓽ ꓪꓴꓸ ꓓꓳ ꓪꓴꓸˍ ꓟ ꓬꓲꓼ ꓡ ꓟ ꓟꓯꓻ ꓡ ꓟ ꓜꓽ ꓫꓵꓽ ꓗꓪ ꓐꓰ ꓪꓴ-ꓢ ꓡꓰ ꓖꓶ ꓙ ꓟꓳˍ ꓟ ꓟꓴꓽ ꓗꓪ ꓬꓲ ꓫꓵꓼ ꓟꓲ ꓠꓯ ꓬꓲ ꓫꓵꓼ ꓗꓪ ꓛꓲ ꓬꓲ ꓟꓽ ꓓ꓿ ꓮꓳ ꓟ ꓠꓬ ꓪꓴꓸ ꓗꓪ ꓣꓳ ꓐꓱ ꓢꓳ ꓣꓴ ꓓꓳ ꓪꓴꓸ ꓗꓪ ꓑ ꓕꓲ ꓠꓬ ꓢꓴ ꓟ ꓖꓶ ꓡꓳ ꓟꓲ ꓥꓪ ꓙꓳ ꓔꓯ ꓝꓸ ꓝꓸ ꓖꓳ ꓟ ꓥ꓿ ꓮ ꓡꓲ ꓥ ꓪ꓿ ꓮ ꓡꓲ ꓜꓽ ꓓꓴ ꓓꓳꓻ ꓓꓴ ꓑꓶꓸ ꓓꓴ ꓚꓲ ꓛꓬ ꓗꓳ ꓓꓱ ꓔꓯ ꓐꓬ ꓡꓰ ꓝꓲˍ ꓟ ꓜꓽ ꓫꓵꓽ ꓓꓳꓻ ꓫꓵꓽ ꓑꓶꓸ ꓓꓴ ꓖꓶ ꓙ ꓟꓳˍ ꓟ ꓟꓵꓽ ꓟꓽ ꓟꓶˍ ꓙꓳ꓿ ꓠꓬꓲꓸ ꓟꓲ ꓣꓳ ꓘꓴ ꓜꓲ ꓞꓳ ꓟꓲ ꓣꓱꓽ ꓡ ꓟ ꓪꓴꓸ ꓡ ꓟ ꓟꓯꓻ ꓡ ꓟ ꓜꓽ ꓫꓵꓽ ꓜꓽˍ ꓕꓯ ꓠꓬ ꓪꓴ-ꓢ ꓗꓴꓷꓼ ꓗꓪ ꓓꓵꓽ ꓖꓰ ꓟꓽ ꓓ ꓐꓰ ꓬꓲ ꓪꓴꓸ ꓕꓲ ꓘꓶꓽ ꓢꓳ ꓣꓴ ꓓꓴ ꓥ ꓡꓳ꓿ ꓠꓬꓲꓽ ꓟ ꓕꓲ ꓟ ꓠꓬ ꓱꓽ ꓠꓱˍ ꓟ ꓬꓲ ꓫꓱ ꓙꓳˍ ꓡꓳ꓿ ꓠꓬꓲꓽ ꓟ ꓕꓲ ꓟ ꓱꓽ ꓠꓱˍ ꓟ ꓠꓬ ꓑ ꓫꓬꓼ ꓵ 14 ꓕꓱ 29 ꓝꓲꓸ ꓗꓪ ꓥꓪ ꓔꓯ ꓱꓽ ꓠꓱ ꓢꓴ ꓠꓬ ꓙ ꓟꓳ ꓔ ꓟ ꓟꓵꓽ ꓗꓪ ꓟꓽ ꓖꓶ ꓙꓰ ꓕꓱ ꓡꓱ ꓐꓯ ꓐꓷ꓿ ꓡꓲ ꓛꓲ ꓟꓵꓽ ꓗꓪ ꓫꓵꓻ ꓖꓴ ꓡꓰ ꓝꓸ ꓥ ꓐꓯˍ꓿ ꓱꓽ ꓠꓱ ꓐꓯˍ ꓟ ꓕꓱ ꓟ ꓠꓬ ꓮ ꓣꓳ ꓪꓴ-ꓢ ꓕꓱ ꓟ ꓖꓶ ꓠꓬꓲꓸ ꓟꓲ ꓟꓶꓽ ꓦ ꓟ ꓔꓯ ꓕꓽ ꓜꓯꓼ ꓡ ꓠꓯ ꓔ ꓐꓷ ꓫꓵꓽ꓿ ꓮ ꓣꓳ ꓟꓶꓽ ꓞ ꓟ ꓖ ꓠꓬꓲ ꓔꓲ ꓢ ꓗꓽ ꓡ ꓟꓵ ꓕꓲ ꓠꓬꓲ ꓔꓬ ꓖ ꓕꓽ ꓔꓶꓸ ꓡ ꓠꓹ ꓐꓷ ꓫꓵꓽ ꓐꓯˍ ꓟ ꓪꓴ-ꓢ ꓡꓰ ꓬꓰ ꓡ ꓟ ꓕꓲ ꓫꓵꓽ ꓕꓲ ꓫꓵꓽ ꓔꓯ ꓠꓲꓹ ꓘꓪ ꓟꓽ ꓫꓵ꓿ ꓮ ꓣꓳ ꓠꓬꓲꓸ ꓟꓲ ꓔꓬ ꓕꓽ ꓗ ꓡ ꓠꓯ ꓬꓲ ꓟꓲ ꓔꓬ ꓕꓲ ꓡꓬ ꓕꓽ ꓒꓬꓱꓼ ꓡ ꓠꓯ ꓐꓯˍ ꓟ ꓱꓽ ꓠꓱˍ ꓟ ꓠꓲꓹ ꓘꓪ ꓟꓽ ꓫꓵˍ ꓟ ꓕꓱ ꓡꓱ ꓫꓵꓽ ꓔꓯ ꓐꓯ ꓔꓬ ꓥꓳ꓿ ꓚꓳ ꓑꓸ ꓬꓰˍ ꓟ ꓗꓪ ꓠꓬ ꓱꓽ ꓠꓱˍ ꓟ ꓮꓽ ꓘꓶꓸ ꓙꓳˍ꓿ ꓮꓽ ꓘꓶꓸ ꓑ ꓙꓽ ꓑ ꓟꓽ ꓙꓽ ꓓꓰꓽ ꓱꓽ ꓠꓱ ꓠ ꓕ ꓑ ꓙꓽ ꓡꓰ ꓕ ꓓꓶꓽ ꓡ ꓥꓳ ꓢꓯ꓿ ꓖꓳ ꓡꓱ ꓥ ꓟ ꓑꓶꓸ ꓓꓴ ꓱꓽ ꓠꓱ ꓐꓯ ꓕꓯ ꓠꓲꓹ ꓘꓪ ꓟꓽ ꓫꓵ ꓠꓲ ꓠꓲꓹ ꓟ ꓠꓯꓸꓼ ꓗꓪ ꓠ ꓪꓴꓽ ꓢꓲ ꓫꓸ ꓕꓱ ꓔꓬ ꓟ ꓔꓯ ꓐꓯ ꓔꓬ ꓥꓳ꓿ ꓠꓬꓲꓸ ꓟꓲ ꓣꓳ ꓘꓴ ꓜꓲ ꓞꓳ ꓗꓳ ꓡꓳ ꓗꓪ ꓥ ꓟꓲ ꓦ ꓡꓱ ꓢꓴ ꓪꓴ-ꓢ ꓤ ꓠꓱ ꓗꓳ ꓡꓳ ꓗꓪ ꓥ ꓟꓲ ꓮ ꓣꓳ ꓬꓲ ꓪꓽ ꓔꓯ ꓮ ꓕꓲ ꓡꓰ ꓔꓲ ꓜꓽ ꓢ ꓔꓬ ꓢ ꓗꓸ ꓘꓳ ꓘꓳ ꓔꓬ ꓥ ꓠꓽ ꓥ ꓕꓲ ꓣꓳ ꓟ ꓔꓯ ꓔꓲ ꓠꓽ ꓮ ꓡꓲ ꓔꓲ ꓕꓲ ꓔꓲ ꓗ ꓡ ꓟꓲ ꓪꓴ-ꓢ ꓖꓶ ꓠꓲ ꓕꓲ ꓗꓪ ꓖꓶ ꓟꓽ ꓠ ꓡ ꓪꓽ ꓟ ꓗꓪ ꓘꓴ ꓘꓴ ꓠꓲ ꓟꓽ ꓖꓲ ꓡꓺꓳ ꓡꓰ꓿ ꓮ ꓡꓲ ꓥ ꓟꓲ ꓮꓸ ꓫꓵ ꓕꓲ ꓫꓵ ꓖꓶ ꓟꓽ ꓔ ꓓꓴ ꓟ ꓮ ꓡꓲ ꓗ ꓡ ꓟꓵ ꓐꓯˍ ꓟ ꓱꓽ ꓠꓱˍ ꓟ ꓠꓲꓹ ꓟ ꓪꓴꓸ ꓡꓰ ꓙꓳ ꓡ ꓪ꓿ ꓒꓵꓽ ꓧꓪ ꓡꓳ ꓧꓪ ꓮ ꓡꓲ ꓧꓪ ꓡꓰ ꓟꓽ ꓪ꓿ ꓢꓳ ꓠꓽ ꓕꓲ ꓟꓶꓽ ꓡꓳ ꓤ ꓧꓪ ꓡꓰ ꓕꓲ ꓫꓵꓽ ꓔꓯꓹ ꓡ ꓪ꓿ ꓣꓳ ꓠꓽ ꓦ ꓐꓯ ꓟꓽ ꓧꓪ ꓡꓰ ꓮꓸ ꓫꓵꓽ ꓔꓯꓹ ꓓꓴ ꓟꓽ ꓙꓳ꓿ ꓮ ꓐꓶ ꓥ ꓖꓶ ꓪꓽ ꓘꓴ ꓢꓲ ꓔꓲ ꓧꓪ ꓡꓰ ꓖꓶ ꓮ ꓡꓲ ꓗꓷ ꓡꓰ ꓪꓽ ꓪꓴ-ꓢꓺꓳ ꓐꓯˍ ꓟ ꓮ ꓡꓲ ꓔ ꓡ ꓐꓯˍ ꓟ ꓬꓲ ꓫꓵꓹ ꓙꓬ ꓱꓽ ꓠꓱˍ ꓟ ꓠꓲꓹ ꓘꓪ ꓟꓽ ꓫꓵˍ ꓟ ꓑꓶꓸ ꓓꓴ ꓠꓲꓹ ꓘꓪ ꓟꓽ ꓫꓵ ꓢꓲꓽ ꓘꓪ ꓟꓽ ꓓꓰꓽˍ ꓟ ꓑꓶꓸ ꓓꓴ ꓠꓲꓹ ꓟ ꓗꓪ ꓗꓹ ꓟꓽ ꓛꓵꓽ ꓢꓲ ꓮ ꓣꓳ ꓪꓴ-ꓢ ꓠꓴ ꓖꓴ ꓕꓱ ꓡꓱ ꓔꓲ ꓬꓰ ꓡ ꓡ ꓔꓳ ꓫꓵꓽ ꓐꓯ ꓠꓴ ꓟ ꓬꓲ ꓫꓵꓹ ꓙꓰ ꓗꓪ ꓱꓽ ꓠꓱ ꓐꓯˍ ꓟ ꓠꓬ ꓕꓱ ꓡꓱ ꓫꓵꓽ ꓔꓯ ꓐꓯ ꓔꓬ ꓥꓳ꓿ ꓖꓳ ꓡꓱ ꓠꓬꓲ ꓣꓳ ꓥ ꓟꓬ ꓟꓲ ꓠꓯ ꓕꓱ ꓟ ꓠꓯꓸꓼ ꓗꓪ ꓢꓯꓸ ꓔꓯ ꓕꓯ ꓮ ꓡꓲ ꓫꓵꓽ ꓔꓳꓹ ꓜꓳꓽ ꓡꓰ ꓠꓲ ꓪꓴ-ꓢ ꓠꓴ ꓠꓲꓹ ꓡꓶꓽ ꓓꓰꓽ ꓥꓳ꓿ ꓮ ꓡꓲ ꓥ ꓶ ꓥ ꓝꓲ ꓫꓸ ꓡ ꓖꓶ ꓪꓴ-ꓢ ꓠꓲꓹ ꓡꓶꓽ ꓥꓳ꓾ ꓢ ꓡ ꓖꓶ ꓪꓴ-ꓢ ꓠꓲꓹ ꓡꓶꓽ ꓥꓳ꓿ ꓥ ꓜꓶꓻ ꓠꓯꓸꓼ ꓗꓪ ꓥꓪ ꓠꓬ ꓠꓴ ꓔꓯ ꓟꓽ ꓱꓼ ꓠꓱ꓾ ꓠꓴ ꓮ ꓡꓲ ꓬꓰ ꓡꓲ ꓬꓰ ꓗꓽ ꓡꓯ꓿ ꓮꓽ ꓠꓱ ꓬꓳ-ꓐꓲ ꓦꓬꓼ ꓠꓬꓲ ꓗꓪ ꓐꓰ ꓪꓴꓸ ꓡꓰ ꓓꓵꓽ ꓙ ꓛꓲ ꓡ ꓪ꓿ ꓬꓳ-ꓐꓲ ꓔꓯ ꓖꓶ ꓫꓸ ꓙꓵˍ ꓟ ꓡ ꓐꓯ ꓡꓲ ꓐꓯ ꓖꓴ ꓟꓽ ꓓ꓿ ꓪꓴꓸ ꓓꓵ ꓗꓪ ꓚꓳꓸ ꓛꓲ ꓗꓪ ꓗꓪ ꓛꓲ ꓠꓻ ꓛꓴꓽ ꓓꓰꓽ ꓓꓰ ꓡꓰ ꓖꓳ ꓡꓱ ꓖ ꓡꓰ ꓬꓰ ꓟꓽ ꓠ꓿ ꓪꓴ-ꓢ ꓔꓯ ꓱꓽ ꓠꓱ ꓢꓲ ꓖꓶ ꓪꓴꓸ ꓞꓱ ꓕꓲ ꓓ ꓤ ꓖꓶ ꓑꓶꓸ ꓡꓰ ꓝꓲ ꓟꓽ ꓗꓴꓸ ꓑꓶꓸ ꓓꓴ ꓮ ꓡꓲ ꓥ ꓶ ꓥ ꓝꓲ ꓮꓽ ꓫꓵ ꓖꓶ ꓕꓲ ꓗꓪ ꓫꓵ ꓗꓽ ꓥꓳ꓾ ꓢꓯꓸ ꓖꓶ ꓕꓲ ꓗꓪ ꓢꓯꓸ ꓗꓽ ꓥꓳ꓿ ꓬꓳ-ꓐꓲ ꓕꓱ ꓡꓱ ꓐꓯ ꓐꓷ꓿ ꓖꓳ ꓟ ꓡꓰ ꓐꓰ ꓠꓬꓲꓸ ꓟꓲ ꓣꓳ ꓠꓯꓸꓼ ꓗꓪ ꓥ ꓟꓲ ꓕꓲ ꓣꓳ ꓣꓳ ꓔꓯ ꓔꓳꓹ ꓜꓳꓽˍ ꓟ ꓬꓲ ꓫꓵꓽ ꓬꓲ ꓙꓵꓽ ꓐꓯ ꓖꓴ ꓟꓽ ꓓ꓿ ꓠꓻ ꓓꓴ ꓢꓳ ꓔꓯ ꓟꓽ ꓠ ꓣꓳ ꓔꓯ ꓠ ꓢꓳ ꓪꓴꓸ ꓣꓳ ꓟꓽ ꓪ꓾ ꓢꓳ ꓔꓬ ꓢ ꓣꓳ ꓔꓬ ꓟꓽ ꓢ꓾ ꓬꓲ ꓫꓵꓽ ꓬꓲ ꓙꓵꓽ ꓗꓪ ꓠꓲꓹ ꓘꓪ ꓟꓽ ꓫꓵˍ ꓟ ꓐꓰ ꓢꓲ ꓘꓪ ꓟꓽ ꓓꓰꓽˍ ꓟ ꓟꓬꓹ ꓫꓵꓽ ꓞꓳ ꓤ ꓠꓯꓸꓼ ꓗꓪ ꓕꓲ ꓣꓳ ꓕꓲ ꓫꓵꓽ ꓔꓳꓹ ꓜꓳꓽˍ꓿ ꓮꓽ ꓠꓱ ꓗꓪ ꓙꓵꓻ ꓠꓲꓹ ꓙꓳ ꓢꓴ ꓒꓳ-ꓡꓳ ꓔꓯ ꓥ ꓟꓲ ꓠꓴ ꓓꓵꓽ ꓙ ꓠꓬꓲ ꓢ-ꓓꓯ ꓡꓰ ꓬꓲ ꓔꓯ ꓛꓴꓽ ꓕꓲ ꓕꓷꓹ ꓗꓷ ꓔ ꓣꓳ꓿ ꓪꓽ ꓟ ꓢ ꓧꓪꓸ ꓘꓴ ꓖꓶ ꓥ ꓝꓲ ꓔ ꓪ ꓙꓳ꓿ ꓣꓳ ꓐꓯ ꓠ ꓠꓲ ꓟꓽ ꓓ ꓪ꓿ ꓪꓴꓸ ꓡꓰ ꓮꓽ ꓘꓶꓸ ꓱꓽ ꓠꓱ ꓠ ꓔꓳꓸ ꓫꓵꓽ ꓒꓳ-ꓡꓳ ꓖꓶ ꓟꓽ ꓱꓽ ꓠꓱ ꓐꓷˍ꓿ ꓪ ꓕꓽ ꓕꓲ-ꓟꓳ-ꓕꓲ-ꓪꓴ ꓤ ꓖꓴ ꓡꓯꓸ ꓤ ꓟ ꓖꓶ ꓪꓴꓽ ꓑꓳ ꓠꓻ ꓓꓴ ꓟ ꓗꓽ ꓒꓳꓸ ꓠꓻ ꓓꓴ ꓟ ꓪꓴꓽ ꓑꓳ ꓠꓹ ꓟ ꓟꓽ ꓓ ꓡꓰ ꓡꓯ꓿ ꓪꓴꓸ ꓡꓰ ꓠꓬꓲ ꓠꓴ ꓠꓬ ꓛꓱꓼ ꓡꓱꓼ ꓙꓵꓻ ꓮ ꓔꓲꓸ ꓔꓲꓸ ꓤ ꓓꓳ ꓟꓸ ꓠ ꓗꓷ ꓡꓰ ꓓꓴ ꓟ ꓪꓴꓸ ꓗꓪ ꓡꓺꓳ ꓫꓵꓽ꓿ ꓪꓴꓸ ꓡꓰ ꓔ ꓟ ꓑꓶꓸ ꓕꓲ ꓫꓵꓽ ꓕꓲ ꓫꓵꓽ ꓕꓲ ꓣꓳ ꓡꓰ ꓕꓲ ꓣꓳ ꓟꓲ ꓠꓯ ꓗꓪ ꓠꓽ ꓕꓲ ꓣꓳ ꓔꓯ ꓕꓲ ꓫꓵꓽ ꓫꓵꓽ ꓔꓳꓹ ꓜꓳꓽˍ ꓟ ꓠꓽ ꓙꓳ ꓚꓰꓼˍ ꓐꓷ꓿ ꓮꓽ ꓠꓱ ꓗꓪ ꓖꓶ ꓙꓳˍ ꓐꓷ꓾ ꓠꓬꓲꓸ ꓟꓲ ꓗꓪ ꓖꓶ ꓙꓳˍ ꓐꓷ꓿ ꓖꓳ ꓡꓱ ꓥ ꓟꓲ ꓣꓳ ꓪꓴ-ꓢ ꓟꓴꓽ ꓗꓪ ꓦꓲ ꓗꓪ ꓛꓲ ꓠꓹ ꓟ ꓐꓰ ꓖꓶ ꓙ ꓟꓴˍ ꓟ ꓟꓴꓽ ꓗꓪ ꓬꓲ ꓫꓵꓽ ꓟꓲ ꓬꓲ ꓫꓵꓽ ꓗꓪ ꓛꓲ ꓠꓹ ꓟ ꓠꓬ ꓮ ꓡꓲ ꓥ ꓖꓶ ꓥ ꓚꓵ ꓪꓴ-ꓢ ꓡꓯꓼ ꓒꓯꓹ ꓥꓳ ꓐꓰ ꓐꓯ ꓠꓬꓹ ꓕꓯ ꓠꓬ ꓣꓳ ꓠꓬ ꓧꓪꓸ ꓡꓰ ꓓꓴ ꓥ꓿ ꓱꓽ ꓠꓱˍ ꓟ ꓗꓪ ꓐꓰ ꓣꓳ ꓫꓳ ꓡꓰ ꓓꓴ ꓥ꓿ ꓱꓽ ꓠꓱ ꓠꓬ ꓫꓳ ꓡꓰ ꓥꓳ꓿ ꓢ ꓟ ꓕꓲ ꓟ ꓢ ꓟ ꓕꓲ ꓟ ꓠꓯꓸꓼ ꓗꓪ ꓚꓳ ꓑꓸ ꓬꓲꓹ ꓙꓵꓽ ꓫꓱꓹ ꓠꓬ ꓙꓴˍ ꓟ ꓠꓲꓹ ꓟ ꓙꓳˍ꓿ ꓟꓽ ꓠꓲꓹ ꓪꓴꓽ ꓙꓴˍ ꓥ꓿ ꓮ ꓡꓲꓳ ꓐꓯ ꓠꓬ ꓑ ꓫꓬꓼ ꓵ 13 ꓕꓱ 13 ꓕꓱ 33 ꓝꓲꓸ ꓗꓪ ꓕꓱ ꓡꓱ ꓐꓳ ꓔ ꓡꓳ꓿ 13 ꓕꓱ 33 ꓝꓲꓸ ꓗꓪ ꓥꓪ ꓠꓲꓹ ꓵ ꓠꓲ ꓥꓪ ꓠꓴꓽ ꓠꓬ ꓪꓽ ꓪꓴꓽ ꓤ ꓐꓴ ꓔꓯ ꓐꓳ ꓗꓷꓳ꓿ ꓖꓳ ꓟ ꓵ ꓠ ꓘꓶ ꓬꓲ ꓤ ꓐꓴ ꓠꓬ ꓪꓽ ꓪꓴꓽ ꓤ ꓗꓪ ꓐꓰ ꓡꓻ ꓟ ꓥ ꓡꓳ꓿ ꓥꓪ ꓠꓴꓽ ꓠꓽ ꓥꓪ ꓠꓴꓽ ꓟꓬ ꓢꓶꓽ ꓗꓪ ꓚ ꓑꓴꓸ ꓡꓰ ꓐꓰ ꓗꓹ ꓡꓳ꓿ ꓬꓲ ꓪꓽ ꓟꓬ ꓢꓶꓽ ꓗꓪˍ ꓟꓲ ꓖꓳ ꓡꓱ ꓗꓹ ꓐꓷˍ ꓥꓳ꓿ ꓪꓽ ꓪꓴꓽ ꓜꓽ ꓟ ꓔꓯ ꓟꓳꓻ ꓡꓰ ꓕꓽ ꓚꓬ ꓑꓴˍ ꓡꓰ ꓐꓰ ꓗꓷ ꓡꓰꓳ ꓙꓳ꓿ ꓠꓲꓹ ꓟ ꓣꓳ ꓡꓰ ꓙꓳ ꓡꓰ ꓢꓲꓹ ꓜꓲˍ ꓡꓰ ꯊꓰ ꓡꓰ ꓟꓳꓸ ꓫꓵꓽ ꓟꓲꓽ ꓙꓬ ꓗꓪ ꓣꓳꓽˍ ꓖꓯ ꓙꓬ ꓧꓶꓹ ꓧꓶꓽ ꓖꓴˍ ꓡꓰ ꓟꓽ ꓛꓵ ꓕꓽ ꓓꓶꓽ ꓡꓯꓽ ꓘꓳˍ ꓐꓯ ꓗꓽ ꓓꓴ ꓟ ꓮꓽ ꓔꓳ ꓘꓳꓼ ꓬꓲꓼ ꓟꓬ ꓡꓰ ꓘꓳꓼ ꓗꓽ ꓓꓴ ꓟꓽ ꓙꓳˍ ꓠꓯ ꓡꓯꓼ ꓶꓸ ꓔꓯ ꓛꓳꓽ ꓕꓲ ꓑꓰꓹ ꓩꓴ ꓡ ꓡꓰ ꓙꓳˍ ꓟꓯꓹ ꓟꓯꓹ ꓶˍ ꓐꓰ ꓡꓴˍ ꓡꓰ ꓜꓯꓼ ꓡ ꓓꓴ ꓥꓳ꓿ ꓕꓱ ꓡꓱ ꓓꓵꓽ ꓙꓽ ꓢꓲ ꓠꓲ ꓚꓲ ꓛꓬ ꓢꓯꓼ ꓪꓽ ꓟ ꓔꓯ ꓦ ꓡꓱ ꓐꓳ ꓢꓲ ꓠꓲ ꓮ ꓡꓯꓼ ꓟꓽ ꓓ ꓪ꓿ ꓪꓴ-ꓢ ꓔꓯ ꓦ ꓡꓱ ꓐꓳ ꓚꓬꓹ ꓐꓯ ꓕꓲ ꓫꓵꓽ ꓮꓸ ꓫꓵ ꓡꓰ ꓢꓪꓸ ꓟꓽ ꓟꓵ ꓠꓯ꓿ ꓖꓳ ꓡꓱ ꓥ ꓟꓲ ꓪꓴ-ꓢ ꓔꓯ ꓟꓽ ꓦ ꓡꓱ ꓐꓳ ꓚꓲ ꓛꓬ ꓐ ꓡ ꓟ ꓔꓯ ꓓꓵꓽ ꓓꓵꓽ ꓙꓽ ꓢꓲ ꓠꓲ ꓙꓴˍ ꓟ ꓠꓲꓹ ꓟ ꓠꓬ ꓐꓲ ꓡꓰ ꓪ꓿ ꓟꓲ ꓡꓰ ꓢꓲ ꓠꓲ ꓪꓽ ꓪꓴꓽ ꓤ ꓔꓯ ꓟꓳꓻ ꓡ ꓕꓽ ꓙꓳ ꓡꓰ ꓖꓴ ꓪ꓿ ꓙꓳ ꓡꓰ ꓢꓲ ꓠꓲ ꓠꓲꓹ ꓐꓽ ꓡꓰ ꓖꓴ ꓪ꓿ ꓙꓴˍ ꓟ ꓬꓲ ꓫꓱꓹ ꓬꓲ-ꓢꓷ-ꓡꓰ ꓠꓯꓸꓼ ꓗꓪ ꓙꓴˍ ꓟ ꓫꓱꓹ ꓙꓳˍ ꓟ ꓑꓶꓸ ꓓꓴ꓾ ꓪꓴ-ꓢ ꓔꓯ ꓦ ꓡꓱ ꓟꓽ ꓐꓳˍ ꓟ ꓑꓶꓸ ꓓꓴ꓾ ꓠꓴ ꓪꓽ ꓕꓲ ꓜꓴꓻ ꓟ ꓟꓽ ꓫꓵ ꓖꓴ ꓡꓰ ꓔ ꓑꓳꓸ ꓖꓶ ꓙ ꓟꓳˍ ꓟ ꓘꓶꓸ ꓠꓽ ꓟꓵꓽ ꓗꓪ ꓙꓲ ꓟꓽ ꓓ ꓐꓰ ꓐꓯ ꓩꓴ ꓡ ꓓꓴ ꓟ ꓥꓳ꓿ ꓠꓬꓲꓸ ꓟꓲ ꓣꓳ ꓘꓴ ꓜꓲ ꓞꓳ ꓔꓯ ꓥ ꓟꓲ 2 ꓕꓲ-ꓟꓳ-ꓕꓲ-ꓪꓴ ꯊꓳ ꓶ 1 ꓕꓱ 7 ꓝꓲꓸ ꓗꓪ꓾ 2 ꓕꓲ-ꓟꓳ-ꓕꓲ-ꓪꓴ 1 ꓕꓱ 7 ꓝꓲꓸ ꓗꓪ ꓕꓱ ꓡꓱ ꓐꓳ ꓔ ꓪ꓿ ꓮ ꓡꓲꓳ ꓐꓯ ꓠꓬ ꓪꓴ-ꓢ ꓡꓰ ꓣꓳ ꓔꓯ ꓙꓳ ꓠꓲꓹ ꓖꓶ ꓔ ꓟ ꓟꓽ ꓥ꓿ ꓪꓽ ꓠꓬꓲˍ ꓟ ꓐꓰ ꓠꓵ ꓠꓲꓹˍ ꓐꓰ ꓓꓵꓽ ꓙꓽ ꓗꓴˍ ꓟ ꓠꓲꓹ ꓟ ꓖꓶ ꓔ ꓟ ꓥ ꓡꓳ꓿ ꓪꓴ-ꓢ ꓤ ꓠꓱ ꓐꓴ ꓔꓯ ꓠꓬ ꓙꓴˍ ꓟ ꓠꓲꓹ ꓟ ꓟꓽ ꓖꓶ ꓔ ꓙꓳ꓿ ꓮ ꓡꓲꓳ ꓐꓯ ꓠꓬ ꓢꓲꓽ ꓫꓬ ꓟ ꓦ ꓣꓳ ꓠꓯꓸꓼ ꓗꓪ ꓔꓬ ꓟꓴꓽ ꓗꓪ ꓟꓲ ꓠꓯ ꓚꓰꓼ ꓢꓴ ꓪꓴ-ꓢ ꓣꓳˍ ꓐꓰ ꓔꓬ ꓕꓯ ꓮꓸ ꓫꓵ ꓔꓯ ꓙꓴ ꓓꓴ ꓙꓳˍ ꓡ꓿ ꓙꓴ ꓓꓴ ꓟꓽ ꓙꓳ ꓗꓪ ꓙꓴ ꓠꓲꓹ ꓟꓽ ꓖꓶ ꓔ ꓟ ꓑꓶꓸ ꓓꓴ ꓪꓽ ꓠꓬꓲˍ ꓟ ꓐꓰ ꓠꓵ ꓠꓲꓹ ꓐꓰ ꓞꓹ ꓟ ꓦ ꓖꓶ ꓔ ꓥ꓿ ꓪꓴꓸ ꓠꓬꓲ ꓙꓴˍ ꓟ ꓠꓲꓹ ꓟ ꓙꓳˍ ꓕꓯ ꓠꓬ ꓢꓯꓼ ꓟꓬ ꓝꓸ ꓟꓶ ꓟꓽ ꓓ꓿ ꓟꓴꓽ ꓗꓪ ꓫꓵꓽ ꓟꓲ ꓠꓯ ꓫꓵꓽ ꓗꓪ ꓛꓲ ꓟꓽ ꓓ꓿ ꓮꓽ ꓠꓱ ꓢꓴ ꓐꓴ ꓥ ꓟꓲ ꓱ ꓠ ꓘꓶ ꓪꓽ ꓪꓴꓽ ꓤ ꓔꓯ ꓙꓴˍ ꓟ ꓑꓶꓸ ꓓꓴ ꓘꓶꓸ ꓠꓽ ꓟꓵꓽ ꓗꓪ ꓟꓽ ꓓꓵꓽ ꓙꓰ ꓡꓲ ꓛꓲ ꓗꓪ ꓫꓵꓽ ꓠꓽ ꓗꓷ ꓡꓰ ꓓꓴ ꓟ ꓥ ꓪ꓿ ꓬꓲꓼ ꓤ ꓠꓬꓲ ꓤ ꓐꓴ ꓖꓳ ꓠꓬꓲ ꓙꓴˍ ꓟ ꓠꓽ ꓪꓴ-ꓢ ꓔꓯ ꓦ ꓡꓱ ꓟꓽ ꓐꓳˍ ꓟ ꓬꓲ ꓟꓸ ꓟꓲꓽ ꓥꓳ꓿ ꓮ ꓡꓲ ꓥ ꓶ ꓥ ꓛꓲ ꓮ ꓡꓲ ꓔ ꓶ ꓔ ꓝꓲ ꓪꓴ-ꓢ ꓡꓯꓼ ꓒꓯꓹ ꓥꓳ꓿ ꓮꓽ ꓠꓱ ꓗꓪ ꓟ ꓫꓬꓻ ꓓ ꓘꓶ ꓟꓲ ꓢ ꓘꓶ ꓮ ꓐꓲ ꓠꓲꓽ ꓖꓳ ꓐꓴ ꓮꓸ ꓔꓳꓸ ꓟ ꓙꓲ ꓙꓲ ꓓꓶꓽ ꓓꓽ ꓓꓶ ꓝꓲ ꓦ ꓢꓲ ꓠꓲ ꓕꓵꓼ ꓟꓽ ꓕꓵꓼ ꓕꓵꓼ ꓟꓽ ꓕꓵꓼ ꓐꓯ ꓶ ꓠꓲ ꓟꓽ ꓕꓵꓼ ꓠꓴ ꓮ ꓡꓲ ꓬꓰ ꓖꓶ ꓬꓰ ꓗ ꓡ ꓖ ꓥꓳ ꓐꓯ ꓕꓽ ꓮꓸ ꓔꓳ ꓛꓳ ꓩꓴ ꓓꓴ ꓟ ꓥꓳ꓿ ꓖꓳ ꓟ ꓡꓰ ꓐꓰ ꓠꓬꓲꓸ ꓟꓲ ꓙꓴ ꓠꓲꓹ ꓙꓳˍ ꓢꓴ ꓠꓬ ꓪꓴ-ꓢ ꓙ ꓖꓴ ꓗꓪ ꓕꓶꓻ ꓡꓰ ꓟꓽ ꓓ꓿ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓪꓴ-ꓢ ꓠꓬ ꓙꓳˍ ꓟ ꓥ ꓕ ꓑꓳꓸ ꓔꓯ ꓚꓰꓼ ꓢꓴ꓾ ꓟꓽ ꓙꓳˍ ꓟ ꓔꓯ ꓙꓳ ꓡ ꓝꓲ ꓢꓴ꓾ ꓪꓽ ꓠꓬꓲ ꓖꓴ ꓡꓰ ꓢꓴ ꓪꓴ-ꓢ ꓥ ꓕꓯ ꓣꓳ ꓮꓽ ꓐ ꓕꓱ ꓡꓱ ꓪꓽ ꓠꓬꓲˍ ꓕꓯ ꓬꓲ ꓤ ꓬꓲ ꓠꓱ ꓐꓴ ꓮꓽ ꓐ ꓡꓯꓼ ꓒꓯꓹ ꓗꓪ ꓮ ꓡꓲ ꓔ ꓡꓰ ꓮꓽ ꓐ ꓡꓯꓼ ꓒꓯꓹ ꓗꓪ ꓙꓴ ꓓꓴ ꓟꓽ ꓙꓳ꓿ ꓪꓴꓸ ꓡꓰ ꓬꓰˍ ꓥꓳ ꓐꓯ ꓠꓬ ꓪꓴ-ꓢ ꓤ ꓠꓱ ꓚꓲ ꓥꓳ꓿ ꓟꓽ ꓥ ꓢꓲ ꓙꓴ ꓠꓲ ꓡꓯꓼ ꓟꓲꓹ ꓡꓽ ꓠꓲ ꓙꓴ ꓠꓲ ꓙꓰ ꓠꓲꓹ ꓟꓽ ꓫꓵ ꓕꓱ ꓡꓱ ꓙꓳˍ ꓟ ꓠꓲꓹ ꓟ ꓙꓳˍ ꓕꓯ ꓪꓴ-ꓢ ꓟꓽ ꓗꓹ ꓛꓲˍ ꓟ ꓑꓶꓸ ꓓꓴ ꓬꓲ-ꓢꓷ-ꓡꓰ ꓐꓴ ꓔꓯ ꓖꓶ ꓙ ꓟꓴˍ ꓟ ꓘꓷ-ꓠ ꓟꓵꓽ ꓗꓪ ꓟꓽ ꓓꓵꓽ ꓬꓲ ꓝꓲ ꓐꓰ ꓢꓷꓹ ꓪ ꓓꓻˍ ꓡꓳ꓿ ꓥ ꓪꓽ ꓡꓯꓼ ꓟꓲꓹ ꓡꓽ ꓫꓱꓹ ꓔꓯ ꓟꓳꓸ ꓡꓳꓸ ꓠꓬ ꓕꓯ ꓑ ꓫꓬꓼ ꓵ 14 ꓕꓱ 4 ꓝꓲꓸ ꓠꓯꓸꓼ ꓗꓪ ꓐꓳ ꓔ ꓡꓳ꓿ ꓑ ꓫꓬꓼ ꓵ 14 ꓕꓱ 4 ꓝꓲꓸ ꓗꓪ ꓖꓳ ꓡꓱ ꓠꓬꓲ ꓬꓲ ꓪꓽ ꓕꓲ ꓣꓳ ꓛꓳꓽ ꓕꓲ ꓣꓳ ꓣꓳꓽ ꓠꓬ ꓪꓴꓸ ꓓꓵ ꓣꓱꓽ ꓢꓴ ꓕꓲ ꓣꓳ ꓢꓲ ꓓꓳ ꓡ ꓢꓲ ꓬꓲ-ꓙꓲ ꓟꓵꓽ ꓗꓪ ꓚꓱꓹ ꓬꓲꓼ ꓙꓰ ꓡꓯ ꓐꓯ ꓡꓯꓽ ꓘꓳˍ ꓡꓳ꓿ ꓟꓳ-ꓫꓲ ꓠꓲ ꓬꓲꓻ ꓡꓴꓽ ꓐꓱ ꓠꓲ ꓗꓳꓸ ꓙꓰ ꓢꓲ ꓠꓲ ꓡꓲ ꓛꓲ ꓙ ꓖꓴ ꓗꓪ ꓫꓱꓽ ꓔꓬ ꓟ ꓦꓬꓼ ꓠꓬꓲ ꓗꓪ ꓟꓴꓽ ꓡꓳ ꓡꓰ ꓟꓴꓽ ꓘꓴ ꓢ ꓘꓪ ꓡꓰ ꓮꓸ ꓔꓳ ꓡꓯꓸ ꓔꓬ ꓟ ꓪꓴ-ꓢ ꓠꓲ ꓧꓳꓽ ꓔꓬ ꓟ ꓟ-ꓠ ꓑ ꓑ ꓕꓲ ꓠꓬꓲ ꓡꓰ ꓕꓲ ꓠꓬꓲ ꓞꓰꓻ ꓖꓶ ꓔꓬ ꓟ ꓗꓪ ꓬꓲ ꓧꓳꓽ ꓢꓴ ꓕꓲ ꓣꓳ ꓢꓲ ꓓꓳ ꓡ ꓢꓲ ꓠꓲ ꓬꓲ-ꓙꓲ ꓟꓵꓽ ꓗꓪ ꓡꓻ ꓡꓯ ꓙꓳ꓿ ꓮ ꓡꓲ ꓔ ꓠꓲ ꓡꓯꓼ ꓟꓲꓹ ꓡꓽ ꓫꓱꓹ ꓙꓳ꓿ ꓙꓰ ꓠꓲꓹ ꓟꓽ ꓫꓵ ꓟꓲꓽ ꓕꓯ ꓙꓰ ꓠꓲꓹ ꓟꓽ ꓫꓵ ꓡꓯꓼ ꓟꓲꓹ ꓡꓽ ꓠꓲ ꓫꓵˍ꓿ ꓖꓳ ꓡꓱ ꓥ ꓟ ꓑꓶꓸ ꓓꓴ ꓕꓱ ꓡꓱ ꓗꓹ ꓕꓽ ꓠꓽ ꓪꓴ-ꓢ ꓟꓽ ꓗꓹ ꓛꓲ ꓪꓴꓽ ꓡ ꓟꓽ ꓗꓴꓸ꓿ ꓦꓲ-ꓐꓬꓱ ꓕꓳ ꓶ 5 ꓕꓱ 12 ꓝꓲꓸ ꓗꓪ ꓦꓬꓼ ꓠꓬꓲ ꓟꓶ ꓫꓵ ꓡꓰˍ ꓟ ꓔꓯ ꓚꓬꓹ ꓠꓬꓲ ꓠꓬ ꓠꓴ ꓪꓽ ꓠꓽ ꓟꓸ ꓒ ꓬꓰ ꓙꓲꓽ ꓙꓳ ꓫꓵꓽ ꓥ ꓪ꓿ ꓖꓳ ꓡꓱ ꓥ ꓟꓲ ꓮ ꓟꓶ ꓠꓴ ꓪꓽ ꓠꓬ ꓐꓹ ꓑꓸ ꓒ ꓟ ꓔꓲ ꓢꓳ ꓔꓬ ꓢ ꓐꓷ ꓬꓲ ꓖ ꓡꓱ ꓟꓽ ꓥ ꓐꓯ ꓠꓴ ꓟ ꓦꓲ-ꓐꓬꓱ ꓕꓳ ꓶ ꓐꓳ ꓢꓴ ꓡꓰ ꓕꓻ ꓓꓴ ꓟ ꓡꓰ ꓐꓰ ꓗꓹ ꓡꓳ꓿ ꓬꓳ-ꓦ 15 ꓕꓱ 2 ꓝꓲꓸ ꓗꓪ ꓡꓳꓸ ꓠꓬ ꓕꓯ ꓬꓲ ꓢꓶꓽ ꓟꓽ ꓓꓱꓼˍ ꓟ ꓡꓯꓼ ꓗꓸ ꓔꓯ ꓧꓳꓽ ꓩꓴ ꓗꓷˍ ꓥꓳ ꓐꓯˍ ꓟ ꓠꓬ ꓡꓯꓼ ꓟꓲꓹ ꓡꓽ ꓠꓲꓹ ꓫꓵ ꓟꓲꓽ ꓕꓯ ꓙꓰ ꓠꓲꓹ ꓟꓽ ꓫꓵ ꓟꓲꓸ ꓕꓯ ꓕꓴ ꓠꓲꓹ ꓟꓽ ꓫꓵ ꓗꓸ ꓠꓯꓸ ꓢꓲ ꓬꓲ-ꓙꓲ ꓟꓵꓽ ꓗꓪ ꓐꓰ ꓡꓽ ꓠꓲꓹ ꓫꓵˍ ꓟ ꓠꓲꓹ ꓟ ꓑ ꓙꓳ ꓡ ꓕꓽ ꓪꓴ-ꓢ ꓗꓹ ꓟꓽ ꓛꓲ ꓡꓺꓳ꓿ ꓗꓹ ꓟꓽ ꓛꓲ ꓡ ꓟ ꓑꓶꓸ ꓓꓴ ꓟꓸ ꓙꓽ ꓢꓲ ꓡꓲ ꓛꓲ ꓟꓵꓽ ꓗꓪ ꓫꓵꓻ ꓖꓴ ꓡꓰ ꓝꓲˍ ꓟ ꓥꓳ꓿ ꓠꓬꓲꓸ ꓟꓲ ꓣꓳ ꓪꓴ-ꓢ ꓤ ꓠꓱ ꓐꓴ ꓮ ꓡꓲ ꓕꓲ ꓣꓳ ꓥ ꓟꓲ ꓕꓲ ꓣꓳ ꓡꓰ ꓕꓲ ꓣꓳ ꓠꓬ ꓦ ꓗꓪ ꓪꓴꓽ ꓡ ꓠ ꓗꓹ꓾ ꓦ ꓗꓪ ꓬꓲ ꓢꓶꓽ ꓓꓱꓼ ꓠ ꓗꓹ꓾ ꓦ ꓗꓪ ꓟꓲꓽ ꓙꓬ ꓙꓰ ꓠ ꓗꓹ꓾ ꓡꓯꓼ ꓫꓵ ꓟꓲꓽ ꓕꓯ ꓠꓲꓹ ꓡꓶꓸ ꓢꓶꓽ ꓡꓶꓸ ꓢꓲ ꓠꓲ ꓪꓴ-ꓢ ꓕꓳ ꓶ ꓗꓪ ꓙꓳˍ ꓟ ꓡꓰ ꓐꓰ ꓞꓳ ꓙꓳ ꓬꓰ ꓙꓰ ꓠꓹ ꓟ ꓠꓬ ꓮꓽ ꓘꓶꓻ ꓣꓳ ꓚꓲ ꓥ꓿ ꓟꓽ ꓥ ꓢꓲ ꓕꓲ ꓙꓶꓽ ꓗꓪ ꓔꓬ ꓠꓬꓲ ꓥꓳ ꓐꓯ ꓥꓳ ꓐꓯ ꓠꓯ ꓠꓲ ꓪꓴ-ꓢ ꓡꓰ ꓣꓳ ꓔꓯ ꓖꓶ ꓙ ꓟꓳˍ ꓟ ꓪꓴ-ꓢ ꓬꓲ ꓗꓴꓷꓼ ꓗꓪ ꓧꓳꓽ ꓛꓲ ꓟꓽ ꓓ ꓐꓰ ꓡꓲ ꓘꓶꓽ ꓕꓲ ꓗꓪ ꓥꓳ꓿ ꓥꓪ ꓘꓶꓻ ꓕꓲ ꓘꓶꓽ ꓗꓪ ꓙꓻ ꓡꓯꓽ ꓘꓳ ꓙꓰˍ ꓥꓳ꓿ ꓚꓳ ꓑꓸ ꓬꓲꓹ ꓙꓵꓽ ꓫꓱ ꓥꓪ ꓘꓶꓻ ꓕꓲ ꓘꓶꓽ ꓠꓬ ꓐꓶꓽ ꓞꓳ ꓔꓯ ꓔꓯ ꓢꓳꓸˍ ꓟ ꓫꓱꓹ ꓙꓳˍ ꓡꓳ꓿ ꓮ ꓡꓲ ꓗꓷ ꓡꓰ ꓥ ꓐꓯ ꓕꓯ ꓬꓲꓹ ꓙꓵꓽ ꓟꓵꓽ ꓗꓪ ꓚꓱꓹ ꓬꓲꓼ ꓙꓰ ꓡꓯ ꓐꓯ ꓠꓴ ꓟ ꓕꓱ ꓐꓱ ꓫꓬ꓿ ꓐꓶꓽ ꓞꓳ ꓔꓯ ꓔꓯ ꓢꓳꓸˍ ꓐꓯˍ ꓟ ꓠꓬ ꓬꓲ-ꓢꓷ-ꓡꓰ ꓗꓳꓸ ꓡꓳ ꓗꓪ ꓥ ꓟꓲ ꓮꓽ ꓙꓵ ꓟꓳ-ꓫꓲ ꓡꓰ ꓧꓳꓽ ꓓꓳ ꓡ ꓥ ꓟꓲ ꓬꓲꓹ ꓡꓴꓽ ꓐꓱ ꓠꓲ ꓗꓳꓸ ꓡ ꓥ ꓟꓲ ꓐꓶꓽ ꓞꓳ ꓡꓰ ꓕꓲ ꓐꓶꓽ ꓗ ꓕꓲ ꓣꓳ ꓚꓬꓹ ꓫꓬ ꓐꓷ꓿ ꓐꓶꓽ ꓞꓳ ꓚꓬꓹ ꓐꓯˍ ꓟ ꓠꓽ ꓐꓶꓽ ꓞꓳ ꓖꓶ ꓶꓻ ꓔ ꓢꓴ ꓗꓷ ꓡ ꓕꓽ ꓠꓽ ꓠꓲ ꓬꓲ-ꓢꓷ-ꓡꓰ ꓡ ꓞꓳ ꓢꓪꓸ ꓖꓶ ꓡ꓿ ꓶˍ ꓟ ꓗ ꓫꓵ ꓬꓰ ꓗꓷ ꓢꓴ ꓠꓬ ꓥ ꓠꓬ ꓬꓲ-ꓢꓷ-ꓡꓰ ꓮꓸ ꓟꓲꓽ ꓔꓯ ꓧꓪ ꓢꓲ ꓣꓳ ꓢ ꓤ ꓣꓳ ꓟꓬꓱ ꓗ ꓡ ꓕꓽ ꓬꓲ-ꓢꓷ-ꓡꓰ ꓡ ꓞꓳ ꓚꓬꓹ ꓖꓶ ꓡ ꓟ ꓑꓶꓸ ꓓꓴ ꓕꓱ ꓕꓲ ꓜꓴꓻ ꓟ ꓖꓶ ꓖꓼ ꓛꓳ ꓔꓬ ꓕꓯ ꓳꓸ ꓕꓲ ꓜꓴꓻ ꓟ ꓜꓲꓽ ꓟꓽ ꓘꓴ ꓡ ꓢꓲ ꓠꓲ ꓱꓽ ꓠꓱ ꓡ ꓪ ꓙꓳ꓿ ꓐꓶꓽ ꓞꓳ ꓔꓯ ꓔꓯ ꓢꓴ ꓢꓲ ꓱꓽ ꓠꓱˍ ꓟ ꓑꓶꓸ ꓓꓴ ꓪꓴ-ꓢ ꓠꓬ ꓬꓲ ꓪꓽ ꓔꓯ ꓮꓽ ꓘꓶꓹ ꓠꓲꓹ ꓜꓳ ꓡ ꓪ ꓐꓯˍ ꓥ꓿ ꓕꓱ ꓗꓪ ꓑ ꓫꓬꓼ ꓵ 25 ꓕꓱ 1 ꓝꓲꓸ 9 ꓝꓲꓸ ꓗꓪ ꓡꓳꓸ ꓠꓬ ꓕꓯ ꓫꓵꓻ ꓕꓲ ꓟꓶꓽ ꓗꓪ ꓛꓲ ꓬꓰˍ ꓕꓯ ꓬꓲ ꓪꓽ ꓠꓬ ꓟꓳꓻ ꓐꓶꓽ ꓐꓶꓽ ꓞꓳ ꓡ ꓞꓳ ꓔꓯ ꓔꓯ ꓢꓳ ꓢꓲ ꓠꓲ ꓠꓲꓽ ꓐꓬꓱꓽ ꓦꓲ ꓗꓪ ꓙꓰ ꓠꓬꓲ ꓠꓲꓽ ꓔꓲ ꓧꓪꓽ ꓜꓽ ꓠꓬꓲ ꓟꓽ ꓢꓲꓽ ꓟꓽ ꓫꓬ ꓬꓰ ꓠꓬꓲ ꓕꓱ ꓡꓱ ꓐꓰ ꓞꓳ ꓙꓳ ꓗꓷꓳ ꓙꓳ꓿ ꓕꓱ ꓡꓱ ꓞꓳ ꓙꓳ ꓗꓷˍ ꓕꓯ ꓪꓴ-ꓢ ꓦꓶꓻ ꓠꓲꓹ ꓬꓲ ꓪꓽ ꓔꓯ ꓬꓯꓼ ꓡ ꓢꓲ 24000 ꓣꓳ ꓔꓯ ꓠꓻ ꓓꓱꓽ ꓗꓪ ꓐꓰ ꓫꓵꓻ ꓝꓲ ꓐꓰ 25 ꓕꓱ 9 ꓝꓲꓸ ꓗꓪ ꓐꓳ ꓔ ꓡꓳ꓿ ꓮꓸ ꓫꓵ ꓪꓴꓸ ꓠꓬꓲ ꓥ ꓡ꓾ ꓪꓴ-ꓢ ꓤ ꓠꓱ ꓠꓬ ꓪꓴ-ꓢ ꓔꓯ ꓔꓯ ꓢꓳ ꓠ ꓔ ꓓꓴ ꓟꓽ ꓥ ꓢꓲ ꓢꓲ ꓠꓲ ꓠꓲꓽ ꓤ ꓠꓱ ꓟ ꓔꓯ ꓢꓲ ꓔꓯ ꓢꓳ ꓔꓬ ꓟ ꓑꓶꓸ ꓓꓴ ꓬꓲ ꓙꓵꓽ ꓫꓱꓽ ꓟ ꓜꓱꓽ ꓔꓬ ꓟ ꓑꓶꓸ ꓓꓴ ꓪꓴ-ꓢ ꓠꓬ ꓗꓹ ꓟꓽ ꓛꓵ꓿ ꓠꓬꓲꓸ ꓟꓲ ꓣꓳ ꓣꓱꓽ ꓛꓰ ꓠꓬꓲ ꓗꓪ ꓥ ꓟꓲ ꓬꓰ-ꓢꓴ ꓔꓯ ꓦ ꓡꓱ ꓢꓴ ꓐꓴ ꓥ ꓟꓲ ꓠꓴ ꓮ ꓡꓲ ꓟ ꓔꓯ ꓢꓳ ꓠ ꓔ꓿ ꓪꓴ-ꓢ ꓕꓳ ꓶ ꓗꓪ ꓙꓳˍ ꓟ ꓡꓳ ꓚ ꓚ ꓞꓳ ꓙꓳ ꓠ ꓔ꓾ ꓫꓸ ꓕꓱ ꓠ ꓔ꓾ ꓫꓱꓽ ꓠ ꓗꓹ꓿ ꓖꓳ ꓡꓱ ꓥ ꓟꓲ ꓟꓽ ꓦ ꓡꓱ ꓢꓴ ꓪꓴ-ꓢ ꓔꓯ ꓟꓽ ꓙꓳ ꓒꓵꓽ ꓢꓴ ꓬꓲ ꓪꓽ ꓡꓰ ꓕꓱ ꓡꓱ ꓐꓯ ꓐꓷ ꓣꓳ ꓖꓶ ꓕꓱ ꓡꓱ ꓐꓯ ꓓꓴ ꓥꓳ꓿ ꓬꓲ ꓪꓽ ꓡꓰ ꓕꓱ ꓡꓱ ꓬꓰ ꓐꓷ ꓣꓳ ꓖꓶ ꓕꓱ ꓡꓱ ꓬꓰ ꓓꓴ ꓥꓳ꓿ ꓪꓴ-ꓢ ꓟꓽ ꓠꓲꓹ ꓒꓴˍ ꓟ ꓚꓱꓹ ꓗꓪ ꓣꓳ ꓐꓶꓽ ꓞꓳ ꓔꓯ ꓢꓳ ꓟꓽ ꓓ꓿ ꓮ ꓡꓲꓳ ꓐꓯ ꓠꓬ 2 ꓘꓳ-ꓡꓲ-ꓕꓴ 6 ꓕꓱ 14 ꓝꓲꓸ 17 ꓝꓲꓸ ꓗꓪ ꓡꓳꓸ ꓠꓬ ꓕꓯ ꓠꓴ ꓪꓽ ꓠꓬ ꓟꓽ ꓦ ꓡꓱ ꓢꓴˍ ꓐꓰ ꓡꓽ ꓡꓰ ꓕꓲ ꓪꓺꓼ ꓕꓽ ꓟꓯ ꓐꓯ ꓓꓴ ꓟ ꓙꓵꓻ ꓢꓴˍ ꓐꓰ ꓢ-ꓓꓯ ꓠꓬ ꓮꓸ ꓫꓵ ꓪꓽ ꓡꓯꓽ ꓘꓳ ꓓꓴ ꓙꓳˍ ꓡ ꓐꓯˍ ꓟ ꓬꓲ ꓟꓸ ꓟꓲꓽ ꓥ ꓡꓳ꓿ ꓣꓱꓽ ꓠꓬ ꓐꓶꓽ ꓞꓳ ꓪꓴ-ꓢ ꓔꓯ ꓟꓽ ꓙꓳ ꓒꓵꓽ ꓢꓴˍ ꓡꓰ ꓐꓰ ꓟꓽ ꓬꓰ ꓠꓹ ꓟ ꓠꓬ ꓮꓽ ꓘꓶꓻ ꓧꓪꓸ ꓛꓲ ꓠ ꓔ ꓡꓳ꓿ ꓬꓲ-ꓢꓷ-ꓡꓰ ꓡ ꓞꓳ ꓐꓴ ꓐꓶꓽ ꓞꓳ ꓔꓯ ꓔꓯ ꓢꓳꓸˍ ꓟ ꓑꓶꓸ ꓓꓴ ꓖꓶ ꓙ ꓟꓳˍ ꓟ ꓘꓶꓸ ꓠꓽ ꓟꓵꓽ ꓗꓪ ꓓꓵꓽ ꓖꓰ ꓟꓽ ꓓ ꓟ ꓡꓰ ꓐꓰ ꓠꓬꓲꓸ ꓟꓲ ꓣꓳ ꓦ ꓡꓱ ꓢꓴ ꓐꓴ ꓥ ꓟꓲ ꓐꓶꓽ ꓞꓳ ꓬꓲ ꓫꓱꓹ ꓣꓳ ꓠꓯꓸꓼ ꓗꓪ ꓙꓳ ꓡ ꓕꓯ ꓮ ꓡꓲ ꓥ ꓟꓲ ꓟꓴꓽ ꓗꓪ ꓦꓲ ꓗꓪ ꓛꓲ ꓟꓽ ꓓ꓿ ꓛꓳ ꓟ ꓕꓲ ꓟ ꓚꓳ ꓑꓸ ꓬꓲ ꓙꓵꓽ ꓫꓱꓹ ꓐꓯ ꓠꓲꓹ ꓫꓵˍ ꓟ ꓠꓬ ꓒꓬꓱꓽ ꓟꓳꓻ ꓓꓳ ꓡ ꓓꓳ ꓙꓰ 14 ꓕꓱ 31 ꓝꓲꓸ ꓗꓪ ꓬꓲ ꓙꓵꓽ ꓟꓵꓽ ꓗꓪ ꓐꓰ ꓠꓽ ꓓꓳ ꓡꓳ꓿ ꓬꓲ ꓙꓵꓽ ꓟꓵꓽ ꓗꓪ ꓠꓽ ꓟꓽ ꓔꓬ ꓬꓲ ꓗꓳ ꓓꓱꓽ ꓟ ꓠꓽ ꓠꓬ ꓛꓲ ꓡꓳ꓿ ꓢꓲꓽ ꓠꓽ ꓡꓲ ꓛꓲ ꓙ ꓖꓴ ꓗꓪ ꓛꓲ ꓡꓳ ꓓꓳ ꓡꓳ꓿ ꓠꓬꓲꓸ ꓟꓲ ꓣꓳ ꓦ ꓡꓱ ꓢꓴ ꓥ ꓟꓲ ꓗꓳ ꓓꓱꓽ ꓠꓽ ꓔꓲꓹ ꓗꓷꓳ꓾ ꓦ ꓡꓱ ꓢꓴ ꓠꓽ ꓬꓰ ꓗꓷꓳ꓾ ꓐꓹ ꓐ ꓐꓰ ꓢꓲꓽ ꓫꓬ ꓟ ꓟꓲ ꓗꓪ ꓐꓰ ꓠꓽ ꓗꓳ ꓓꓱꓽ ꓔꓲꓹ ꓗꓷꓳ꓿ ꓖꓳ ꓡꓱ ꓥ ꓟꓲ ꓬꓲ ꓢꓶꓽ ꓟꓽ ꓓꓱꓼ ꓡ꓾ ꓬꓲ ꓟꓸ ꓟꓲꓽ ꓟꓽ ꓓꓳ ꓡ꓾ ꓟꓽ ꓬꓰ ꓓꓳ ꓡ꓾ ꓟꓽ ꓟꓳꓸ ꓖꓶ ꓡ ꓐꓯˍ ꓟ ꓬꓲ ꓟꓸ ꓟꓲꓽ ꓥ ꓡꓳ꓿ ꓕꓱ ꓡꓱ ꓗꓷ ꓡꓰˍ ꓟ ꓑꓶꓸ ꓓꓴ ꓬꓲ ꓙꓵꓽ ꓟꓵꓽ ꓗꓪ ꓐꓰ ꓓꓳ ꓡ ꓥ ꓟꓲ ꓠꓲꓹ ꓟ ꓬꓲ ꓫꓱꓹ ꓕꓱ ꓟ ꓡꓳ ꓩꓴ ꓟꓽ ꓬꓯꓼ ꓢꓲ ꓠꓲ ꓗꓳ ꓓꓱꓽ ꓟ ꓠꓽ ꓪꓴꓸ ꓗꓪ ꓑꓲ ꓡꓳ꓿ ꓬꓲ ꓛꓱꓽ ꓟ ꓠꓽ ꓟꓳꓻ ꓡ ꓥ ꓟꓲ ꓠꓲꓹ ꓟ ꓟ ꓠꓽ ꓖꓪ ꓗꓯꓸ ꓠꓬ ꓢ ꓡꓯꓽ ꓟꓬꓹ ꓓꓰꓽ ꓚꓵꓹ ꓡ ꓔꓬ ꓟ ꓑꓶꓸ ꓓꓴ ꓒꓬꓱꓽ ꓔꓯ ꓡꓳꓸ ꓢꓴ ꓪꓴ-ꓢ ꓟꓽ ꓥ꓿ ꓪꓴ-ꓢ ꓠꓬ ꓠꓲꓹ ꓟ ꓬꓲ ꓚꓰ ꓔꓯ ꓡꓳꓸ ꓢꓴ ꓥ ꓟ ꓑꓶꓸ ꓓꓴ ꓮ ꓡꓲ ꓐꓯˍ ꓡ꓿ ꓖꓶ ꓙ ꓟꓳˍ ꓟ ꓘꓶꓸ ꓠꓽ ꓟꓵꓽ ꓗꓪ ꓠꓴ ꓪꓽ ꓓꓵꓽ ꓙꓰ ꓟꓽ ꓓ ꓐꓰ ꓐꓯ ꓡꓳ꓿ ꓟ-ꓕꓲ 7 ꓕꓱ 15 ꓝꓲꓹ ꓗꓪ ꓡꓳꓸ ꓠꓬ ꓕꓯ ꓕꓯꓽ ꓢꓲ ꓗꓪ ꓠꓬ ꓮꓸ ꓣꓳ ꓙꓵꓽ ꓠꓯꓸꓼ ꓗꓪ ꓠꓬ ꓪꓰ ꓕꓳ꓿ ꓠꓬꓲꓸ ꓟꓲ ꓦ ꓡꓱ ꓢꓴ ꓗꓳꓸ ꓡꓳ ꓗꓪ ꓥ ꓟꓲ ꓕꓯꓽ ꓢꓲ ꓗꓪ ꓡꓳꓸ ꓠꓬ ꓕꓯ ꓠꓬ ꓦ ꓡꓱ ꓢꓴ ꓒꓬꓱꓽ ꓙꓳˍ ꓡꓳ꓿ ꓖꓳ ꓡꓱ ꓥ ꓟꓲ ꓠꓲꓹ ꓟ ꓠꓯꓸꓼ ꓗꓪ ꓖꓳꓼ ꓠꓲꓹ ꓦꓯꓸ ꓠꓲꓹ ꓬꓲ ꓫꓵꓽ ꓬꓲ ꓙꓵꓽ ꓐꓲ ꓞꓹ ꓠꓬ ꓪꓴ-ꓢ ꓗꓴꓷꓼ ꓗꓪ ꓛꓲ ꓟꓽ ꓓ꓿ ꓬꓲ ꓒꓬꓱꓽ ꓠꓯ ꓡꓳꓸ ꓐꓲꓽˍ ꓥ ꓟꓲ ꓮꓽ ꓔꓳˍ ꓡꓰ ꓥꓳ꓿ ꓠꓲꓹ ꓟ ꓚꓰꓼ ꓔꓯ ꓪꓴ-ꓢ ꓧꓪꓸ ꓥ ꓐꓰ ꓮꓳ ꓟ ꓠꓬ ꓛꓳꓼ ꓘꓶꓽ ꓕꓲ ꓘꓶꓽ ꓥ ꓪ꓿ ꓫꓵꓻ ꓘꓶꓽ ꓕꓲ ꓘꓶꓽ꓾ ꓫꓵꓻ ꓘꓶꓽ ꓕꓲ ꓘꓶꓽ ꓠꓯꓸꓼ ꓗꓪ ꓠꓬ ꓟ-ꓠ ꓤ ꓠꓲꓹ ꓶꓻ ꓡꓰˍ ꓡꓳ꓿ ꓑꓹ ꓫꓬꓼ ꓵ 11 ꓕꓱ 6 ꓝꓲꓸ ꓗꓪ꓾ ꓑꓹ ꓫꓬꓼ ꓵ 11 ꓕꓱ 6 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓮ ꓟꓶ ꓥꓪ ꓠꓴꓽ ꓠꓽ ꓟ-ꓠ ꓕꓱ ꓟ ꓟꓽ ꓥ ꓠꓬ ꓮꓸ ꓫꓵˍ ꓟꓲ ꓟꓽ ꓟꓳꓻˍ ꓠꓬꓲ ꓥꓪ ꓠꓴꓽ ꓶꓻ ꓟꓬ ꓠꓬ ꓙꓴꓻ ꓡꓰꓳ꓿ ꓤ ꓠꓲꓹ ꓶꓻ ꓠꓲ ꓟꓽ ꓓꓻꓳ ꓕꓲ ꓐꓯˍ꓿ ꓟ-ꓠ ꓔꓯ ꓤ ꓠꓲꓹ ꓶˍ ꓪꓴ-ꓢ ꓟꓸ ꓟꓲ ꓔꓯ ꓠ ꓠꓹ ꓠꓲꓹ ꓟꓽ ꓫꓵˍ ꓟ ꓠꓲꓹ ꓟ ꓠꓬꓲꓸ ꓟꓲ ꓣꓳ ꓘꓴ ꓜꓲ ꓞꓳ ꓠꓬꓲ ꓗꓪ ꓠꓬ ꓠꓯꓼ ꓤ ꓡꓰ ꓟ ꓠ꓾ ꓟꓶꓼ ꓘꓶꓽ ꓤ ꓡꓰ ꓟ ꓠ꓾ ꓟ ꓠ ꓟ ꓠ ꓙꓳ ꓣꓳ ꓤ ꓠ ꓔ ꓟ ꓡꓰ ꓐꓰ ꓠꓬꓲꓸ ꓟꓲ ꓦ ꓡꓱ ꓢꓴ ꓐꓴ ꓠꓯꓸꓼ ꓗꓪ ꓠꓬ ꓕꓲ ꓜꓶꓻ ꓡꓰ ꓕꓲ ꓜꓶꓻ ꓢꓲꓽ ꓫꓬ ꓕꓳ ꓶ ꓛꓳꓽ ꓞꓲ ꓛꓳꓽ ꓑꓶ ꓬꓲ ꓚꓰ ꓬꓲ ꓪꓴꓸ ꓗꓪ ꓐꓰ ꓟꓳꓸ ꓖꓶ ꓓꓴ ꓕꓳ ꓶ ꓗꓪ ꓛꓲ ꓙꓳˍ ꓟ ꓐꓯ ꓘꓶꓽ ꓔꓯˍ ꓡꓰ ꓢꓳ ꓠ ꓔ ꓠꓴ ꓚ ꓡꓰꓳ ꓟ ꓚ ꓥ ꓚ ꓡꓰꓳ ꓟ ꓚ ꓮꓽ ꓙꓵ ꓡꓱꓸ ꓠꓬ ꓪꓴ-ꓢ ꓐꓯ ꓘꓶꓽ ꓟ ꓠ ꓕꓲ ꓕꓲ ꓑꓶ ꓟ ꓔꓯ ꓐꓰ ꓚ ꓠ ꓔ ꓓꓴ ꓟ ꓥꓳ꓿ ꓕꓱ ꓟ ꓔꓯ ꓠ ꓠꓹ ꓐꓴ ꓡꓰ ꓘꓳ ꓣꓴ ꓠꓲꓹ ꓟꓽ ꓫꓵ ꓡꓰ ꓕꓯ ꓖꓶ ꓙ ꓟꓳˍ ꓟ ꓟꓵꓽ ꓗꓪ ꓛꓲ ꓟꓽ ꓓ꓿ ꓖꓳ ꓡꓱ ꓥ ꓟ ꓑꓶꓸ ꓓꓴ ꓟ-ꓕꓲ 4 ꓕꓱ 4 ꓝꓲꓸ ꓗꓪ ꓞꓳ ꓤ ꓪꓽ ꓤ ꓢꓯꓸ ꓔꓬ ꓐ ꓡ ꓠꓹ ꓟ ꓠꓬ ꓑ ꓑ ꓗꓪ ꓐꓰˍ ꓡꓰ ꓟꓽ ꓥ꓿ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓐ ꓡ ꓟ ꓥ ꓪ ꓐꓰ ꓐꓳ ꓔ ꓟ ꓡꓰ ꓐꓰ ꓥ ꓡꓳ꓿ ꓖꓳ ꓠꓬꓲ ꓪꓴ-ꓢ ꓐꓯ ꓘꓶꓽ ꓠꓬ ꓬꓳ-ꓦ ꓗꓪ ꓟ ꓜꓽ ꓓꓴ ꓥ ꓪ ꓐꓰ ꓕꓽ ꓟꓲ ꓡꓰ ꓝꓲ ꓕꓱ ꓟ ꓔꓯ ꓤ ꓠꓲꓹ ꓶꓻ ꓡ ꓥꓳ ꓐꓯ ꓥꓳ ꓐꓯ ꓠꓬ ꓖꓶ ꓙ ꓟꓳˍ ꓟ ꓟꓵꓽ ꓟꓶ ꓟꓽ ꓓ꓿ ꓬꓲ ꓟꓶ ꓕꓲ ꓘꓶꓽ ꓗꓪ ꓦꓰꓼ ꓘꓶꓽ ꓕꓲ ꓘꓶꓽ ꓪꓴ-ꓢ ꓚꓳ ꓑꓸ ꓔꓯ ꓔꓪ ꓟ ꓫꓱꓹ ꓙꓳˍ ꓡꓳ꓿ ꓑꓹ ꓫꓬꓼ ꓵ 16 ꓕꓱ ꓗꓪ 16 ꓕꓱ ꓠꓯꓸꓼ ꓗꓪ 1 ꓝꓲꓸ ꓖꓳ ꓕꓯ ꓡꓱ-ꓬꓲ ꓞꓲ ꓤ ꓡꓯꓹ ꓤ ꓗꓳ-ꓧ-ꓕꓷ ꓬꓲ ꓡꓲ ꓑꓸ ꓬꓲ-ꓢꓲ-ꓧ ꓬꓲ ꓤ ꓘꓳ-ꓣ ꓐꓰ ꓣꓳ-ꓐꓲ-ꓠ ꓬꓲ ꓞꓲ ꓤ ꓡꓯꓹ ꓤ ꓰ-ꓡꓲ-ꓐꓷ ꓬꓲ ꓤ ꓐꓴ ꓓꓯ ꓕꓱ ꓠ ꓐꓰ ꓮ-ꓐꓲ-ꓣꓴ-ꓟꓷ ꓐꓰ ꓒꓲ-ꓡꓷ-ꓕ ꓬꓲ ꓤ ꓳ-ꓠꓷ ꓠꓬ ꓜꓲꓼ ꓓꓴ ꓗꓪ ꓐꓰ ꓢꓲ ꓓꓳ ꓡ ꓟ ꓟꓬꓱ ꓓꓳꓽ ꓙꓳˍ ꓟ ꓬꓲ-ꓢꓷ-ꓡꓰ ꓡ ꓞꓳ ꓢꓲꓽ ꓒ ꓐꓴ 250 ꓣꓳ ꓧꓳꓽ ꓔ ꓢꓲ ꓟꓳ-ꓫꓲ ꓔꓯ ꓒꓳꓹ ꓔꓳˍ ꓡꓳ꓿ ꓚꓵ ꓚꓵ ꓐꓯ ꓥꓳ ꓐꓯ ꓠꓬ ꓟꓳ-ꓫꓲˍ ꓐꓰ ꓯ-ꓣꓷ ꓔꓯ ꓒꓳꓹ ꓔꓳˍ ꓪ꓿ ꓠꓴ ꓪꓽ ꓓꓰꓽ ꓡꓱ-ꓬꓲ ꓡ ꓞꓳ ꓥ ꓡ ꓥꓪ ꓠꓴꓽ ꓖꓶ ꓥ ꓡꓯ ꓮꓸ ꓫꓵ ꓢꓯꓼ ꓓꓴ ꓙꓳ꓿ ꓠꓴ ꓪꓽ ꓔꓯ ꓓꓰꓽ ꓪꓴ-ꓢ ꓫꓸ ꓕꓱˍ ꓚꓵ ꓫꓸ ꓡ ꓥ ꓠꓴꓽ ꓔꓯ ꓖꓶ ꓪꓴ-ꓢ ꓫꓸ ꓕꓱˍ ꓡꓯ ꓮꓸ ꓫꓵ ꓐꓯ ꓓꓴ ꓙꓳˍ ꓡ꓿ ꓠꓴ ꓪꓽ ꓠꓬ ꓕꓲ ꓟꓬ ꓘꓳꓼ ꓙꓵꓽ ꓪ ꓣꓱꓽ ꓟꓯꓼ ꓜꓴ ꓡꓰꓳ ꓐꓯ ꓢꓲ ꓠꓲ ꓘꓳ-ꓣ ꓐꓴ ꓓꓯ ꓕꓱ ꓠ ꓐꓴ ꓒꓳꓹ ꓔꓳ ꓡ ꓪ꓿ ꓕꓱ ꓡꓱ ꓒꓳꓹ ꓔꓳ ꓡ ꓟ ꓑꓶꓸ ꓓꓴ ꓪꓴ-ꓢ ꓔꓯ ꓒꓳꓹ ꓔꓳˍ ꓟ ꓬꓯꓼ ꓡꓰꓳ꓿ ꓪꓴ-ꓢ ꓡꓰ ꓝꓲ ꓔ ꓢꓴ ꓔꓯ ꓒꓳꓹ ꓔꓳˍ ꓕꓯ ꓪꓴ-ꓢ ꓔꓯ ꓒꓳꓹ ꓔꓳˍ ꓟ ꓬꓯꓼ ꓡꓰˍ ꓟ ꓑꓶꓸ ꓓꓴ ꓟꓲ ꓠꓯ ꓟꓷꓽ ꓠꓷꓹ ꓧꓽ ꓡ ꓢꓲ ꓢꓯꓸ ꓢꓯꓸ ꓡꓰ ꓖꓳ ꓓꓱ ꓡꓰ ꓝꓸ ꓥ ꓐꓰ ꓐꓳ ꓔ ꓡꓳ꓿ ꓖꓳ ꓟ ꓠꓬ ꓖꓶ ꓙ ꓟꓳˍ ꓟ ꓟꓵꓽ ꓗꓪ ꓙꓲˍ ꓟ ꓙ ꓖꓴ ꓠꓯꓸꓼ ꓗꓪ ꓔꓳꓹ ꓜꓳꓽˍ ꓟ ꓫꓵꓽ ꓪꓴꓽ ꓥ ꓢꓲ ꓒꓳꓹ ꓔꓳꓹ ꓡꓯꓽ ꓘꓳˍ ꓕꓯ ꓖꓶ ꓙ ꓟꓳˍ ꓟ ꓗꓪ ꓛꓲ ꓟꓽ ꓓ꓿ ꓪꓴ-ꓢ ꓔꓯ ꓱꓽ ꓠꓱ ꓒꓳꓹ ꓔꓳꓹˍ ꓟ ꓗꓪ ꓐꓰ ꓙ ꓖꓴ ꓗꓪ ꓟꓶꓽ ꓬꓰ ꓓꓴˍ ꓓꓰꓽ ꓥꓳ꓿ ꓠꓬꓲꓸ ꓟꓲ ꓬꓲ-ꓢꓷ-ꓡꓰ ꓐꓴˍ ꓡꓰ ꓐꓰ ꓣꓳ ꓥ ꓟꓲ ꓦ ꓡꓱ ꓡ ꓗꓸ ꓠꓯꓸ ꓬꓲ ꓡꓴꓽ ꓐꓱ ꓠꓲ ꓗꓳꓸ ꓡ ꓟ ꓡꓰ ꓐꓰ ꓗꓳ ꓓꓱ ꓔꓲꓹ ꓟꓶ ꓡꓰ ꓟ ꓠ ꓑ ꓑꓹ ꓜꓽ ꓟ ꓡꓰ ꓐꓰ ꓪꓽ ꓘꓴ ꓦꓲ ꓗꓪ ꓙꓰ ꓢꓲ ꓪꓴ-ꓢ ꓟꓸ ꓟꓲ ꓠ ꓠꓹ ꓟꓶ ꓡꓰ ꓕꓱ ꓡꓱ ꓬꓰ ꓢꓲ ꓡꓰ ꓡꓰ ꓡ ꓞꓳ ꓡꓱ ꓫꓱꓽ ꓟ ꓠꓬ ꓕꓲ ꓠꓬꓲ ꓗꓸ ꓠꓯꓸ ꓕꓲ ꓠꓬꓲ ꓟꓶꓽ ꓡꓰ ꓝꓲ꓾ ꓕꓲ ꓠꓬꓲ ꓗꓸ ꓠꓯꓸ ꓕꓲ ꓠꓬꓲ ꓟꓶꓽ ꓡꓰ ꓝꓲ꓾ ꓡ ꓞꓳ ꓫꓵꓽ ꓫꓱꓹ ꓗꓪ ꓛꓳ ꓫꓱꓽ ꓠꓹ ꓟ ꓣꓳ ꓔꓯ ꓜꓶꓻ ꓙꓳ ꓟꓯꓻ ꓙꓳ ꓢꓲ ꓢꓯꓸ ꓔꓬ ꓝꓲˍ ꓟ ꓥꓳ꓿ ꓬꓲ-ꓢꓷ-ꓡꓰ ꓐꓴ ꓠꓬ 40 ꓘꓳꓼ ꓫꓱꓽ ꓕꓽ ꓢꓲ ꓖꓶ ꓙ ꓟꓳˍ ꓟ ꓘꓶꓹ ꓠꓽ ꓟꓵꓽ ꓗꓪ ꓛꓲˍ ꓥ꓿ ꓠꓬꓲꓸ ꓟꓲ ꓣꓳ ꓕꓲ ꓜꓴꓻ ꓟ ꓠꓽ ꓠꓲ ꓮꓽ ꓡ ꓟꓴꓽ ꓖꓪ ꓕꓳ ꓶ 90 ꓕꓱ 10 ꓝꓲꓸ ꓗꓪ ꓐꓯˍ ꓕꓯ ꓥꓪ ꓠꓴꓽ ꓜꓶꓻ ꓠꓬ 70 ꓘꓳꓼ꓾ ꓥ ꓠꓬ 80 ꓘꓳꓼ ꓕꓲ ꓙꓶꓻ ꓟ ꓥ ꓪ ꓐꓯˍ꓿ ꓣꓳ ꓕꓲ ꓜꓴꓻ ꓟ ꓠꓽ ꓠꓲ ꓬꓲ-ꓢꓷ-ꓡꓰ ꓐꓴ ꓠꓬ 40 ꓘꓳꓼ ꓫꓱꓽ ꓕꓽ ꓖꓶ ꓙ ꓟꓳˍ ꓟ ꓗꓪ ꓛꓲˍ꓿ ꓣꓳ ꓠꓽ ꓠꓲ 70 80 ꓘꓳꓼ ꓖꓽ ꓡꓯꓼ ꓖꓽ ꓙꓲ ꓗꓪ ꓫꓱꓽ ꓕꓽ ꓠꓽ ꓠꓲ ꓣꓳ ꓜꓶꓻ ꓖꓴ ꓡꓰ ꓓꓴ ꓟ ꓥ ꓪ꓿ ꓖꓳ ꓡꓱ ꓥ ꓕꓯ ꓢꓲ ꓠꓲ ꓣꓳ ꓠꓬ ꓪꓴ-ꓢ ꓡꓰ ꓖꓶ ꓙ ꓟꓳˍ ꓟ ꓟꓴꓽ ꓗꓪ ꓬꓲ ꓫꓵꓼ ꓟꓲ ꓠꓯ ꓬꓲ ꓫꓵꓼ ꓗꓪ ꓓꓵꓽ ꓬꓰ ꓠꓹ ꓟ ꓬꓲ ꓚꓱꓹ ꓙꓳˍ꓿ ꓖꓳ ꓠꓬꓲ ꓖꓳ ꓗꓪ ꓟꓽ ꓓꓵꓽ ꓬꓰ ꓔ ꓑꓳꓸ ꓮꓽ ꓢꓳ ꓙ ꓖꓴ ꓗꓪ ꓘꓶꓻ ꓡꓶꓽ ꓔꓬ ꓟ ꓬꓲ ꓫꓵꓽ ꓬꓲ ꓙꓵꓽ ꓜꓽ ꓫꓵꓽ ꓓꓳ ꓫꓵꓽ ꓠꓲ ꓘꓶꓻ ꓡꓶꓽˍ ꓟ꓾ ꓱꓽ ꓠꓱˍ ꓟ꓾ ꓙꓴˍ ꓟ꓾ ꓫꓱꓹ ꓙꓳˍ ꓟ꓾ ꓥ ꓠꓬ ꓡꓯꓼ ꓟꓲꓹ ꓡꓽ ꓫꓱꓹ ꓙꓳˍ ꓟ꓾ ꓐꓶꓽ ꓞꓳ ꓔꓯ ꓔꓯ ꓢꓪˍ ꓟ꓾ ꓧꓪꓽ ꓖꓳ ꓓꓱ ꓬꓲ ꓒꓬꓱꓽ ꓠꓽ ꓫꓬꓹ ꓗꓴꓸ ꓖꓶ ꓠꓲꓹ ꓟ ꓠꓯꓸꓼ ꓗꓪ ꓟꓽ ꓬꓰ ꓓꓳ ꓡ ꓟ꓾ ꓥ ꓠꓬ ꓟ ꓠ ꓤ ꓠꓲꓹ ꓶˍ ꓟ꓾ ꓒꓳꓹ ꓔꓳꓹ ꓡꓯꓽ ꓘꓳˍ ꓟ ꓠꓲꓹ ꓟ ꓕꓱ ꓡꓱ ꓫꓵꓽ ꓣꓳ ꓠꓯꓸꓼ ꓗꓪ ꓟꓽ ꓙꓳ ꓠꓹ ꓟ ꓮꓽ ꓘꓶꓻ ꓣꓳ ꓚ꓿ ꓕꓱ ꓡꓱ ꓫꓵꓽ ꓑ ꓙꓳˍ ꓥꓳ ꓐꓯ ꓠꓬ ꓪꓴ-ꓢ ꓡꓰ ꓟꓴꓽ ꓗꓪ ꓬꓲ ꓫꓵꓼ ꓟꓲ ꓠꓯ ꓬꓲ ꓫꓵꓼ ꓕꓲ ꓞꓲꓼ ꓕꓲ ꓑ ꓪꓴ-ꓢ ꓦꓲ ꓗꓪ ꓣꓳ ꓛꓲ ꓟꓽ ꓓ꓿ ꓬꓲ-ꓢꓷ-ꓡꓰ ꓐꓴˍ ꓟꓲ ꓕꓱ ꓡꓱ ꓠꓲꓹ ꓟ ꓡꓶꓸ ꓟꓽ ꓗꓴꓸˍ ꓟ ꓑꓶꓸ ꓓꓴ ꓖꓶ ꓙ ꓟꓳˍ ꓟ ꓘꓶꓹ ꓠꓽ ꓟꓵꓽ ꓟꓽ ꓟꓶ꓿ ꓖꓳ ꓡꓱ ꓠꓬꓲ ꓣꓳ ꓠꓬ ꓡꓯꓼ ꓫꓵ ꓪꓴ-ꓢ ꓐꓯ ꓘꓶ ꓵ ꓟꓶ ꓡꓰ ꓕꓯ ꓡꓯꓼ ꓫꓵ ꓠꓲꓹ ꓡꓶꓸ ꓢꓶꓽ ꓡꓶꓸ ꓗꓴꓸ ꓢꓴ ꓪꓴ-ꓢ ꓤ ꓠꓱ ꓬꓰ ꓢꓲ ꓡꓯꓼ ꓟꓲꓹ ꓕꓽ ꓡ ꓟꓲꓽ ꓙꓬ ꓡꓰ ꓙꓰ꓾ ꓟꓲꓽ ꓙꓬ ꓡꓰ ꓙꓰ꓿ ꓖꓳ ꓡꓱ ꓬꓰ ꓢꓲ ꓠꓲ ꓮꓸ ꓫꓵ ꓗꓪ ꓥ ꓟꓲ ꓪꓴ-ꓢ ꓔꓯ ꓡꓯꓼ ꓙꓱ ꓢꓲ ꓠꓲ ꓠꓲꓹ ꓪꓴꓽ ꓪꓴꓽˍ ꓡꓰ ꓟꓲꓽ ꓙꓬ ꓫꓱ ꓙꓰ ꓡꓯ ꓐꓰ ꓢꓯꓼ ꓖꓶ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓮ ꓕꓯ ꓟꓸ ꓟꓲ ꓐꓱ ꓶ ꓕꓱ ꓗꓪ ꓙꓳ ꓪꓽ ꓘꓴꓽ ꓩꓴ ꓡ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢꓺꓳ꓾ ꓠꓴ ꓔꓯ ꓫꓸ ꓟ ꓐꓯ ꓖꓴ ꓟꓽ ꓓ꓿ ꓮꓽ ꓠꓱ ꓬꓲ-ꓢꓷ-ꓡꓰ ꓡ ꓞꓳ ꓐꓴ ꓠꓬ ꓚꓳ ꓑꓸ ꓟꓵꓽ ꓗꓪ ꓐꓰ ꓖꓶ ꓙ ꓟꓳˍ ꓟ ꓘꓶꓹ ꓠꓽ ꓟꓵꓽ ꓗꓪ ꓫꓱꓽ ꓙꓰˍ ꓟ ꓙ ꓖꓴ ꓠꓯꓸꓼ ꓗꓪ ꓮꓽ ꓟꓬꓹ ꓫꓵꓽ ꓔꓳꓹ ꓜꓳꓽˍ ꓟ ꓑꓶꓸ ꓓꓴ ꓖꓶ ꓙ ꓟꓳˍ ꓟ ꓟꓵꓽ ꓗꓪ ꓓꓵꓽ ꓙꓰˍ ꓟ ꓞꓳ ꓡꓱ ꓐꓴ ꓟꓽ ꓙꓳ ꓗꓷ ꓡꓰꓳ꓿ ꓖꓳ ꓠꓬꓲ ꓖꓳ ꓗꓪ ꓓꓵꓽ ꓙꓰ ꓢꓴ ꓠꓬ ꓙ ꓖꓴ ꓗꓪ ꓐꓰ ꓦꓵꓻ ꓓꓳ ꓡ ꓟ ꓬꓲ ꓫꓵꓼ ꓡꓰ ꓓꓵꓽ ꓙꓰˍ ꓟ ꓡꓰ ꓐꓰ ꓥꓪ ꓠꓴꓽ ꓥ ꓟꓲ ꓥꓪ ꓠꓴꓽ ꓫꓱꓹ ꓕꓱ ꓟ ꓠꓬ ꓣꓱꓽ ꓟ ꓬꓯꓼ ꓬꓰ-ꓢꓴ ꓙꓲ-ꓢꓴ ꓫꓱꓹ ꓓꓰꓽ ꓣꓱꓽ ꓬꓯꓼ ꓟ ꓔꓯ ꓚꓵꓸ ꓔ ꓢꓲ ꓠꓲ ꓠꓴ ꓐꓯ ꓘꓶ ꓠ ꓠꓹ ꓟ ꓗꓪ ꓬꓲ ꓜꓶ ꓠ ꓠꓹ ꓢꓲ ꓑ ꓙꓽ ꓟꓶ ꓡꓰ ꓟ ꓐꓯ ꓘꓶ ꓔꓯ ꓠ ꓡꓳꓹ ꓒꓵꓽ ꓛꓳ ꓢꓴ ꓬꓲꓻ ꓙꓰ ꓐ ꓡ ꓠꓹ ꓟ ꓢꓯꓼ ꓪꓽ ꓧꓳꓽ ꓖꓶ ꓙ ꓡꓯ꓿ ꓟꓸ ꓟꓲ ꓕ ꓟꓲ ꓡꓲ ꓝꓲ ꓐꓰ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿